ꓩ-ꓡ ꓥ ꓟꓽ ꓢꓲ ꓮꓸ ꓫꓵ ꓥ ꓟꓽ ꓢꓲ ꓕꓱ ꓡꓱ ꓗꓹ ꓐꓳ꓿ ꓥꓪ ꓚꓲ ꓛꓬ ꓠꓬ ꓩ-ꓡ ꓟꓽ ꓓꓵꓽ ꓙꓽ ꓬꓰ ꓥ꓿ ꓗꓪ ꓡꓰ ꓢꓴ ꓟꓳ ꓠꓬ ꓢꓴ ꓕꓲ ꓜꓲ ꓥꓳ꓿ ꓪꓽ ꓫꓵ ꓓꓳ ꓕꓲ ꓘꓶ ꓥꓪ ꓧꓶꓽ ꓟꓬ ꓙꓰ ꓠꓬ ꓥꓪ ꓔꓯ ꓠꓬ ꓧꓶꓽ ꓒ ꓥꓳ ꓐꓯ ꓫꓵ ꓧꓶꓽ ꓒ ꓒꓴ ꓒꓴ ꓟ ꓮꓸ ꓫꓵ ꓑꓶꓸ ꓓꓴ ꓕꓱ ꓡꓱ ꓐꓯ ꓥ ꓟꓽ ꓢꓲ ꓘꓶꓽ ꓥꓳ ꓠꓬ ꓙꓲ ꓙꓲ ꓟꓽ ꓢꓲ ꓮ ꓬꓲꓼ ꓤ ꓠꓬꓲ ꓤ ꓐꓴ ꓬꓲ ꓪꓴꓸ ꓕꓲ ꓘꓶꓽ ꓥꓪ ꓕ ꓑꓰ ꓡ ꓠꓬ ꓘꓶꓸ ꓓꓵꓽ ꓙ ꓟꓶˍ ꓟ ꓠꓬ ꓕꓲ ꓪꓴꓸ ꓕꓲ ꓦꓲ ꓟ ꓡ ꓞꓳ ꓕꓱ ꓟꓬ ꓪꓽ ꓡꓯꓽ ꓘꓳ ꓢꓲ ꓠꓬꓲ ꓢꓲ ꓒꓽ ꓠꓯꓸꓼ ꓗꓪ ꓠꓴ ꓡꓰ ꓑꓶꓸ ꓓꓴ ꓠꓬꓲ ꓕꓱ ꓡꓱ ꓢꓯꓼ ꓕꓵꓼ ꓢꓲ ꓠꓬꓲ ꓮ ꓣꓳ ꓕꓱ ꓡꓱ ꓡꓳꓽ ꓡꓯꓽ ꓘꓳ ꓟ ꓬꓲ ꓙꓲ ꓟꓶˍ ꓠꓬꓲ ꓕꓱ ꓕꓲ ꓟ ꓟ ꓠꓬ ꓠꓲꓹ ꓟꓲ ꓥꓪ ꓓ-ꓪꓲ ꓕꓲ ꓟꓲ ꓗꓸ ꓥꓳ ꓐꓯ ꓠꓬ ꓠꓬꓲ ꓕꓷ ꓢ ꓕꓷ ꓗꓸ ꓟ ꓫꓱ ꓫꓱ ꓗ ꓡꓰꓳ꓿ ꓮ ꓘꓶꓸ ꓠꓲꓹ ꓗꓪ ꓫꓵ ꓠꓴ ꓪꓽ ꓠꓬ ꓮ ꓟꓯꓸ꓿ ꓮ ꓟꓯꓸ ꓐꓯ ꓟ ꓪꓴꓸ ꓔꓴ ꓡꓳ ꓥ ꓠꓲ ꓟꓲ ꓬꓰ ꓮ ꓘꓶ ꓐꓳ ꓟꓳ ꓥꓳ ꓣꓳ ꓕꓱ ꓡꓱ ꓡꓳ ꓡꓯ ꓧꓪ ꓟ ꓠꓬ ꓧꓹ ꓧꓹ ꓓꓵꓽ ꓙ ꓠꓬꓲ ꓥꓳ ꓐꓯ ꓠꓬ ꓧꓶꓸ ꓕꓯ 50 ꓘꓳꓼ ꓠꓴ ꓟ ꓟꓲ ꓧꓹ ꓑ ꓙꓽ ꓝꓳ ꓥ꓿ 50 ꓘꓳꓼ ꓟ ꓗꓪ ꓠꓬ ꓣꓳ ꓕꓱ ꓡꓱ ꓡꓳ ꓡꓯ ꓘꓳ ꓟꓶ ꓥꓳ ꓐꓯ ꓟ ꓠꓬ ꓬꓲ ꓟꓬ ꓘꓳ ꓧꓶ ꓮ ꓡ ꓟ ꓘꓳ ꓠ ꓒ ꓧꓶ ꓕꓯ ꓦꓬꓼ ꓠꓬꓲ ꓗꓪ ꓮꓸ ꓫꓵ ꓑꓶꓸ ꓓꓴ ꓐꓯ ꓠꓬ ꓩ ꓡ ꓒ ꓡꓳ ꓐꓯ ꓠꓬ ꓬꓲ ꓔꓯ ꓒ ꓛꓳ ꓥꓳ ꓐꓯ ꓠꓬ ꓕꓲ ꓟ ꓧꓳꓽ ꓠꓬꓲ ꓒꓲ ꓬꓰ ꓔꓯ ꓖꓶ ꓜꓽ ꓥ ꓣꓳ꓿ ꓒꓲ ꓬꓰ ꓜꓽ ꓗꓷ ꓠꓬ ꓒꓲ ꓬꓰ ꓕꓲ ꓟ ꓠꓬ ꓬꓲ ꓘꓰꓽ ꓘꓰꓽ ꓩꓴ ꓡ ꓟ ꓠꓬ ꓫꓵꓻ ꓥ ꓣꓳ꓿ ꓮ ꓕꓲ ꓟ ꓑꓶꓸ ꓓꓴ ꓩ ꓡ ꓠꓬ ꓘꓶꓸ ꓒꓴ ꓙꓳ ꓣꓳ꓿ ꓖꓳ ꓡꓱ ꓠꓬꓲ ꓠꓽ ꓒꓲ ꓬꓰ ꓜꓽ ꓕꓽ ꓬꓰ ꓕꓲ ꓐꓱ ꓫꓵ ꓕꓲ ꓟ ꓠꓬ ꓝꓲꓸ ꓞꓲ ꓙꓵꓻ ꓔꓬ ꓠꓬꓲ ꓖꓳ ꓕꓲ ꓝꓲ ꓗꓪ ꓟꓬ ꓢꓶꓽ ꓟꓽ ꓟꓳꓻ ꓥ ꓟꓲ ꓣꓳ ꓔꓯ ꓔꓳꓹ ꓢꓴ ꓐꓴ ꓥ ꓫꓵꓽ ꓗꓳ ꓥ ꓟꓽ ꓙ ꓜꓲꓼ ꓙꓳˍ ꓟ ꓟꓽ ꓢꓷꓸ ꓟ ꓑꓶꓸ ꓓꓴ ꓠꓬꓲ ꓬꓲꓼ ꓤ ꓠꓬꓲ ꓤ ꓐꓴ ꓢꓲ ꓒꓽ ꓬꓰ-ꓢꓴ ꓟꓲ ꓠꓯ ꓗꓪ ꓡ ꓕꓯ ꓧꓶ ꓥꓪ ꓠꓬ ꓕꓱ ꓡꓱ ꓥꓳ ꓖꓳ ꓡꓱ ꓥꓳ ꓐꓯ ꓕꓯ ꓢꓲ ꓒꓽ ꓟ ꓤ ꓐꓴ ꓧꓶ ꓕꓱ ꓐꓯ ꓔꓬ ꓥꓳ꓿ ꓮ ꓡꓲ ꓥ ꓠꓹ ꓕꓯ ꓟ ꓬꓲ ꓡ ꓖꓴ ꓠꓬ ꓬꓽ ꓣꓳ ꓢꓷꓸˍ ꓡꓯ ꓠꓽ ꓢ ꓡꓱ ꓢꓴ ꓥ ꓡꓯ ꓢꓲ ꓟꓲ ꓬꓰ-ꓢꓴ ꓥ ꓡꓯ ꓮ ꓡꓲ ꓪꓴ-ꓢ ꓜꓽ ꓐꓯ ꓟ ꓮꓸ ꓫꓵ ꓥꓳ ꓛꓱꓽ ꓕꓯ ꓟ ꓬꓲ ꓠꓬꓲ ꓤ ꓐꓴ ꓬꓲ ꓟꓹ ꓟ ꓐꓴ ꓧꓶ ꓥ ꓠꓴ ꓢꓷꓸ ꓢꓴ ꓡꓰ ꓥꓳ ꓡꓯ ꓬꓲ ꓕꓯ ꓟꓽ ꓙꓵ ꓖꓳ ꓡꓯ ꓟꓲ ꓖꓳ ꓕꓲ ꓞꓲ ꓗꓪ ꓟ ꓧꓳꓽ ꓢꓴ ꓟꓳ ꓢꓴ ꓐꓴ ꓕꓲ ꓘꓶꓽ ꓐꓯ ꓠꓬ ꓑ ꓫꓬꓼ ꓟ ꓤ ꓐꓴ ꓧꓶ ꓟꓽ ꓢꓷꓸ ꓥ꓿ ꓖꓳ ꓡꓱ ꓛꓳ ꓔꓬ ꓫꓵ ꓬꓰ-ꓢꓴ ꓔꓯ ꓛꓳ ꓢꓴ ꓟꓲ ꓙꓳ꓿ ꓖꓳ ꓕꓯ ꓬꓰ-ꓢꓴ ꓠꓬ ꓟꓲ ꓠꓯ ꓗꓪ 33 ꓘꓳꓼ ꓕꓱ ꓡꓱ ꓔꓬ ꓗꓷ ꓟ ꓥꓳ꓿ 30 ꓘꓳꓼ ꓛꓲ ꓙꓳ ꓗꓪ ꓛꓳ ꓗꓳ ꓑꓳ ꓠꓬ ꓬꓲ ꓛꓳꓽ ꓒꓯꓹ ꓐꓴ ꓐꓯ ꓮꓽ ꓞꓲ ꓞꓲ ꓐꓯ ꓠꓬ ꓛꓳ ꓤ ꓐꓯ ꓠꓽ ꓔꓯ ꓢꓳꓺ ꓟꓲ ꓢꓳ ꓛꓳ ꓟꓲ ꓛꓳ ꓬꓲ ꓔꓯ ꓣꓱꓽ ꓙ ꓢꓳ ꓮ ꓕꓱ ꓡꓱ ꓥꓳ ꓫꓵ꓿ ꓖꓳ ꓕꓲ ꓞꓲꓼ ꓗꓪ ꓠꓬ ꓟꓸ ꓟꓲ ꓟꓸ ꓢꓴ ꓕꓲ ꓣꓳ ꓙꓳˍ ꓠꓬ ꓬꓲ ꓔꓯ ꓛꓳ ꓢꓴ ꓬꓲ ꓢꓲ ꓔ ꓫꓵ ꓕꓲ ꓐꓱ ꓠꓬꓲ ꓠꓬꓲ ꓞꓲ ꓢ ꓞꓲ ꓪꓽ ꓧꓶ ꓙꓳˍ ꓚ ꓟꓶ ꓡꓲ ꓐꓯˍ ꓟ ꓥ ꓖꓯ ꓟꓲ ꓬꓰ ꓐꓯˍ ꓟ ꓢꓳ-ꓡꓳ ꓕꓲ ꓪꓽ ꓟ ꓧꓶ ꓖꓳ ꓟ ꓔꓯ ꓛꓳ ꓢꓴ ꓥꓳ ꓡꓯ꓿ ꓬꓲ ꓝꓲ ꓓꓴ ꓐꓯ ꓠꓬ ꓐꓯ ꓓꓻ ꓫꓵꓽ ꓥꓳ ꓥ꓿ ꓖꓳ ꓡꓯ ꓟꓲ ꓗꓸ ꓠꓯꓸ ꓠꓬ ꓬꓲ ꓢꓲ ꓒꓽ ꓬꓰ-ꓢꓴ ꓪ ꓜꓲ ꓡꓴ ꓢꓲ ꓠꓬꓲ ꓢꓲ ꓒꓽ ꓬꓰ-ꓢꓴ ꓔꓯ ꓛꓳ ꓡꓳ꓿ ꓛꓲ ꓤ ꓟ ꓤ ꓐꓴ ꓣꓳ ꓠꓬꓲ ꓟꓲ ꓕꓲ ꓗꓪ ꓜꓲꓼ ꓛꓲ ꓡ ꓟ ꓠꓬ ꓒꓲ ꓢꓯꓼ ꓦꓬꓼ ꓠꓬꓲ ꓥ ꓪ꓿ ꓕꓲ ꓘꓳꓼ ꓗꓪ ꓠꓬ 52 ꓠꓽ ꓪꓴꓽ ꓧꓶ ꓬꓲ ꓠꓽ ꓐꓯ ꓠꓬ ꓥ꓿ ꓕꓲ ꓠꓽ ꓟ ꓠꓬ ꓬꓰ-ꓢꓴ ꓢꓯꓸ ꓬꓲꓼ ꓡ ꓟ ꓔꓯ ꓓꓵꓽ ꓙ ꓛꓲ ꓓꓴ꓿ ꓠꓱꓸ ꓐꓯꓼ ꓕꓲ ꓠꓽ ꓟ ꓠꓬ ꓬꓰ-ꓢꓴ ꓟꓲ ꓠꓯ ꓗꓪ ꓢꓷꓸ ꓡ ꓟ ꓔꓯ ꓚꓵꓸ ꓟꓶ ꓓꓴ꓿ ꓝꓮꓲ ꓕꓲ ꓠꓽ ꓟ ꓠꓬ ꓪꓴ-ꓢ ꓔꓯ ꓐꓳ ꓟꓴ ꓐꓯˍ ꓟ ꓣꓳ ꓕꓲ ꓘꓳꓼ ꓗꓪ ꓠꓬ ꓑꓮꓲ ꓬꓰˍ ꓟ ꓠꓬ ꓢ ꓧꓪꓸ ꓙꓳˍ꓿ ꓖꓳ ꓡꓱ ꓟꓲ ꓬꓰ-ꓢꓴ ꓢꓯꓸ ꓬꓲꓼ ꓡ ꓟ ꓟꓽ ꓙꓳ ꓚꓰꓼ ꓐꓷˍ ꓠꓬ ꓣꓳ ꓠꓲꓹ ꓟꓲ ꓡꓳꓽ ꓡꓯꓽ ꓘꓳˍ ꓟ ꓬꓲ ꓑꓶꓸ ꓥ ꓟꓲ ꓟꓽ ꓙꓳ ꓐꓰ ꓥꓪ ꓙꓲˍ ꓡꓳ꓿ ꓮꓸ ꓫꓵ ꓑꓶꓸ ꓓꓴ ꓠꓵꓻ ꓠꓲꓹ ꓗꓪ ꓐꓰ ꓮꓽ ꓣꓳ ꓔꓯ ꓫꓵꓻˍ ꓟꓲ ꓫꓵꓻ ꓙ ꓚꓲꓸˍ ꓟꓲ ꓚꓲꓸ ꓙ ꓫꓵꓻ ꓗꓪ ꓐꓰ ꓢꓯꓸ ꓬꓲꓼ ꓡ ꓢꓲ ꓣꓳ ꓐꓱ ꓶ ꓟꓲꓽ ꓕꓯꓽ ꓢꓲ ꓗꓪ ꓔꓬ ꓖꓴ ꓦꓲ ꓥ ꓟꓲ ꓫꓬꓹ ꓠꓹ ꓟ ꓪꓴ-ꓢ ꓤ ꓠꓱ ꓐꓯ ꓢꓲ ꓠꓬꓲ ꓮꓽ ꓣꓳ ꓔꓯ ꓘꓳ ꓣꓴ ꓠꓹ ꓟ ꓬꓰ-ꓢꓴ ꓟ ꓟꓽ ꓙꓳ ꓕꓯ ꓠꓬ ꓣꓳ ꓠꓲꓹ ꓟꓲ ꓠꓬ ꓡꓳꓽ ꓡꓯꓽ ꓘꓳ ꓑꓶꓸ ꓟꓽ ꓙꓳ ꓫꓵ꓿ ꓣꓳ ꓔꓯ ꓕꓱ ꓡꓱ ꓮ ꓧꓹ ꓟ ꓡꓰ ꓬꓲ ꓤ ꓠꓱ ꓔꓯ ꓣꓱꓽ ꓡ ꓟ ꓧꓳꓽ ꓜꓲꓼ ꓡ ꓟ ꓟꓽ ꓙꓳ ꓫꓵ꓿ ꓬꓳ-ꓦ ꓕꓳ ꓶ 13 ꓕꓱ ꓐꓰ 17 ꓕꓱ ꓮꓽ ꓙꓵ ꓠꓬ ꓥꓪꓽ ꓕꓱ ꓥꓳ꓿ ꓕꓱ ꓟ ꓬꓲ ꓘꓴꓽ ꓗꓪ ꓠꓬ ꓢꓲ ꓒꓽ ꓬꓰ-ꓢꓴ ꓟꓸ ꓔ ꓟ ꓮꓽ ꓟꓬꓹ ꓫꓵꓽ ꓙꓳˍ꓿ ꓠꓵꓻ ꓠꓲꓹ ꓟꓸ ꓟꓲ ꓪꓴ-ꓢ ꓔꓯ ꓧꓳꓹ ꓡꓰˍ ꓟ ꓟꓸ ꓟꓲ ꓖꓽ ꓖꓶ ꓡꓯꓽ ꓘꓳˍ ꓟ ꓟꓸ ꓟꓲ ꓟꓸ ꓢꓴ ꓠꓬ ꓣꓱꓽ ꓙ ꓢꓴ ꓬꓰ ꓛꓳˍ꓿ ꓜꓲꓽ ꓪꓴꓽ ꓢꓴ ꓢꓴ ꓔꓯ ꓗꓪꓽ ꓫꓵˍ ꓟ ꓕꓯ ꓬꓰ ꓟꓸ ꓟꓲ ꓠꓬ ꓟꓬꓹ ꓫꓵꓽ ꓕꓱ ꓡꓱ ꓙꓳˍ ꓥꓳ꓿ ꓖꓳ ꓡꓱ ꓟꓲ ꓢꓲ ꓒꓽ ꓬꓰ-ꓢꓴ ꓬꓲ ꓟꓶꓽ ꓗꓪ 17 ꓕꓱ ꓗꓪ ꓪꓽ ꓘꓴˍ ꓟ ꓠꓬ ꓮꓽ ꓐ ꓐꓽꓳ ꓠꓴ ꓥꓪ ꓔꓯ ꓖꓶ ꓡ ꓟ ꓠꓬ ꓮꓸ ꓣꓳ ꓕꓱ ꓕꓲ ꓐꓴ ꓟ ꓠꓬ ꓟꓽ ꓟꓶ ꓡꓰ ꓡꓰ ꓠꓴ ꓫꓸ ꓙ ꓖꓶ꓿ ꓟꓽ ꓞꓲ ꓮ ꓟꓶ ꓗꓪ ꓟ ꓟꓽ ꓥ ꓥ ꓟꓲ ꓕꓯꓽ ꓢꓲ ꓗꓪ ꓥ ꓟꓲ ꓥꓪ ꓮꓸ ꓣꓳ ꓙꓳˍ ꓥꓳ꓾ ꓠꓱꓸ ꓐꓯꓼ ꓗꓪ ꓖꓶ ꓙꓳˍ ꓥꓳ꓿ ꓡꓴꓽ ꓠꓹ ꓟꓲ ꓕꓯꓽ ꓢꓲ ꓗꓪ ꓣꓳ ꓐꓱ ꓶ ꓢꓲ ꓒꓽ ꓬꓰ-ꓢꓴ ꓪꓽ ꓘꓴ ꓙ ꓔ ꓫꓵ꓿ ꓥꓪ ꓙꓲˍ ꓟ ꓠꓬ ꓠꓲꓹ ꓟꓲ ꓕꓱ ꓕꓲ ꓠꓬꓲ ꓥ ꓟꓲ ꓢꓲ ꓒꓽ ꓬꓰ-ꓢꓴ ꓠꓬ ꓪꓽ ꓘꓴ ꓙ ꓔ ꓫꓵ꓿ ꓠꓴ ꓪꓽ ꓘꓶ ꓕꓲ ꓧꓪꓹ ꓵ ꓠꓬꓲ ꓟꓽ ꓪꓴ-ꓢ ꓐꓯ ꓘꓶ ꓮ ꓣꓳ ꓐꓱ ꓮ ꓟꓶ ꓕꓲ ꓗꓪ ꓟ ꓟꓽ ꓥ ꓥ ꓠꓱꓸ ꓐꓯꓼ ꓮ ꓣꓳ ꓟꓲ ꓔꓬ ꓡꓳ ꓐꓯˍ ꓟ ꓬꓲ-ꓢꓷ-ꓡꓰ ꓡ ꓞꓳ ꓡꓰ ꓟꓽ ꓥ꓿ ꓐꓶꓽ ꓞꓳ ꓐꓴ ꓥ ꓟꓲ ꓪꓴ-ꓢ ꓔꓯ ꓙꓵꓻ ꓢꓴ ꓬꓰ-ꓢꓴ ꓔꓯ ꓙꓵꓻ ꓢꓴ ꓡ ꓥ꓾ ꓡ ꓓꓴ ꓥꓳ꓾ ꓙꓳ ꓡ ꓓꓴ ꓥꓳ ꓐꓯ ꓠꓬꓲ ꓣꓳ ꓠꓬ ꓖꓳ ꓟ ꓘꓴꓽ ꓗꓪ ꓕꓱ ꓗꓷ ꓫꓵ꓿ ꓮ ꓕꓲ ꓟ ꓑꓶꓸ ꓓꓴ ꓬꓲꓼ ꓤ ꓠꓬꓲ ꓤ ꓐꓴ ꓣꓳ ꓠꓲꓹ ꓟꓲ ꓕꓲ ꓗꓪ ꓠꓬꓲ ꓠꓹ ꓔꓬ ꓢꓴ ꓮ ꓡꓲ ꓕꓲ ꓣꓳ ꓥ ꓟꓲ ꓥꓪ ꓐꓱ ꓶ ꓠꓬ ꓬꓰ-ꓢꓴ ꓪꓽ ꓘꓴ ꓙ ꓗꓷꓳ ꓐꓯˍ ꓟ ꓦ ꓡꓱ ꓐꓳ ꓓꓻ ꓫꓵ꓿ ꓠꓴ ꓪꓽ ꓖꓶ ꓣꓱꓽ ꓠꓬꓲ ꓥꓪ ꓔꓳ ꓐꓯ ꓔꓬ ꓥ ꓢꓲ ꓬꓳ-ꓦ ꓕꓳ ꓶ ꓟꓽ ꓓ ꓟ ꓠꓬ 17 ꓕꓱ ꓖꓳ ꓟ ꓬꓲ ꓘꓴꓽ ꓗꓪ ꓙꓳ꓿ ꓠꓬꓲ ꓫꓵꓽ ꓕꓲ ꓫꓵꓽ ꓠꓬ ꓕꓲ ꓦꓲ ꓢꓴ ꓥꓳ ꓐꓯ ꓠꓬ ꓕꓲ ꓠꓲꓹ ꓟ ꓬꓰ ꓙꓳ꓿ ꓥꓪ ꓔꓯ ꓬꓰ-ꓢꓴ ꓠꓵꓻ ꓠꓲꓹ ꓠꓬ ꓮ ꓡꓲ ꓛꓲ ꓪꓴꓽ ꓗ꓾ ꓮ ꓡꓲ ꓪꓴꓽ ꓛꓲ ꓗ ꓐꓯ ꓠꓬ ꓥꓪ ꓡꓰ ꓫꓸ ꓧꓶ ꓫꓸ ꓐꓹ ꓐ ꓥ ꓟꓲ ꓬꓲ ꓚꓲ ꓛꓬ ꓒꓬꓱ ꓔꓯ ꓛꓳ ꓢꓲ ꓚꓰꓼ ꓔ ꓟ ꓞꓳ ꓤ ꓕꓱ ꓕꓲ ꓫꓵꓽ ꓠꓬ ꓐꓹ ꓐ ꓔꓬ ꓗꓴ ꓗꓪ ꓬꓲ ꓡ ꓠꓹ ꓟ ꓮꓽ ꓘꓶꓸ ꓠꓲꓹ ꓫꓵˍ ꓡꓳ꓿ ꓖꓳ ꓡꓱ ꓠꓬꓲ ꓥꓪ ꓥ ꓟꓲ ꓐꓹ ꓐ ꓔꓯ ꓘꓳ ꓣꓴ ꓢꓲ ꓐꓹ ꓐ ꓔꓯ ꓠꓲꓹ ꓠꓵ ꓢꓲ ꓠꓬꓲ ꓐꓹ ꓐ ꓡꓰ ꓠꓴ ꓕꓱ ꓡꓱ ꓬꓰ ꓠ ꓔ ꓐꓯ ꓠꓬ ꓥꓪ ꓧꓶ ꓬꓰ ꓓꓴ ꓥꓳ ꓐꓯ ꓢꓲ ꓐꓹ ꓐ ꓠꓲꓹ ꓡꓶꓽ ꓔꓯ ꓥꓪ ꓛꓳˍ ꓡꓳ ꓣꓳ ꓢꓲ ꓒꓽ ꓬꓰ-ꓢꓴ ꓐꓯ ꓠꓬ ꓖꓳ ꓟ ꓠꓲꓹ ꓡꓶꓽ ꓠꓬ ꓟꓬ ꓫꓵꓽ ꓙꓳˍ ꓥꓳ꓿ ꓖꓳ ꓡꓱ ꓟꓲ ꓕꓱ ꓕꓲ ꓑꓹ ꓠꓬ ꓢꓲ ꓒꓽ ꓬꓰ-ꓢꓴ ꓣꓳ ꓐꓱ ꓶ ꓫꓵꓻ ꓙ ꓗꓷ ꓟ ꓔꓯ ꓚꓲꓸ ꓟꓶ ꓓꓴ ꓟꓸ ꓟꓲ ꓔꓲ ꓓꓵꓽ ꓙꓳˍ ꓥꓳ ꓥ꓿ ꓢꓲ ꓒꓽ ꓑ ꓑ ꓐꓯ ꓢꓴ ꓙꓳˍ꓾ ꓘꓶꓽ ꓫꓵꓽ ꓑ ꓑ ꓐꓯ ꓢꓴ ꓙꓳˍ ꓥ꓿ ꓢꓲ ꓒꓽ ꓡꓳ ꓗꓶꓸ ꓐꓯ ꓢꓴ ꓙꓳˍ꓾ ꓡꓳ ꓗꓶꓸ ꓟꓲ ꓙꓳˍ꓾ ꓑ ꓑ ꓟꓲ ꓙꓳˍ꓿ ꓢꓲ ꓒꓽ ꓬꓰ-ꓢꓴ ꓟꓶꓽ ꓘꓶꓽ ꓜꓽ ꓐꓯ ꓐꓯ ꓖꓳ ꓟ ꓘꓶꓻ ꓐꓯ ꓠꓹ ꓖꓳ ꓡꓱ ꓟꓲ ꓟꓶꓽ ꓘꓶꓽ ꓕꓯ ꓡꓰ ꓜꓽ ꓐ ꓟꓽ ꓥ ꓥ꓿ ꓖꓳ ꓡꓱ ꓠꓬꓲ ꓢꓲ ꓒꓽ ꓘꓶꓽ ꓫꓵꓽ ꓐꓯ ꓟ ꓠꓬ ꓮꓽ ꓘꓶꓸ ꓐꓯ ꓧꓪ꓿ ꓘꓶꓽ ꓫꓵꓽ ꓐꓯ ꓟ ꓠꓬ ꓬꓰ-ꓢꓴ ꓦꓲ ꓠꓬꓲ ꓗꓪ ꓬꓲ ꓛꓳꓽ ꓒꓯꓹ ꓐꓴ ꓠꓽ ꓙꓽ ꓜꓲꓼˍ ꓥꓳ꓿ ꓮ ꓡꓲ ꓙꓽ ꓜꓲꓼˍ ꓐꓯ ꓠꓬ ꓮ ꓠꓱ ꓕꓯ ꓟꓳ-ꓫꓲ ꓦꓲ ꓠꓬꓲ ꓗꓪ ꓐꓰ ꓕ ꓑꓳꓸ ꓠꓬ ꓮ ꓣꓳ ꓕꓲ ꓟ ꓢꓰꓼ ꓗꓷ ꓢꓲ ꓠꓬꓲ ꓮ ꓣꓳ ꓟꓽ ꓢꓰꓼ ꓗꓷ ꓧꓶꓸ ꓕꓯ ꓗꓪ ꓮ ꓣꓳ ꓪꓴꓸ ꓓꓵ ꓗꓪ ꓡꓯꓼ ꓒꓯꓹ ꓚꓰꓹ ꓢꓲ ꓠꓬꓲ ꓥꓪ ꓪꓴ-ꓢ ꓟꓲꓽ ꓕꓲ ꓗꓪ ꓛ ꓡꓰ ꓟ ꓕꓱ ꓟꓬ ꓜꓲꓽ ꓥꓳ ꓐꓯ ꓢꓲ ꓠꓬꓲ ꓔꓲ ꓑꓽ ꓐꓴ ꓟꓲꓽ ꓙꓬ ꓗꓪ ꓖꓳ ꓡꓱ ꓪꓽ ꓘꓴ ꓢꓲ ꓠꓬꓲ ꓮ ꓣꓳ ꓖꓳ ꓟ ꓢꓰꓼ ꓗꓷꓳ꓿ ꓢꓰꓼ ꓗꓷ ꓕꓯ ꓖꓳ ꓟ ꓬꓲ ꓫꓵꓽ ꓠꓬ ꓟꓲ ꓛꓬ ꓗꓪ ꓧꓳꓸ ꓗꓷ ꓧꓳꓸ ꓗꓷ ꓕꓯ ꓠꓬ ꓬꓲ ꓧꓪꓽ ꓠꓬ ꓞꓳ ꓔꓲ ꓖꓴ ꓗꓪ ꓛꓳˍ꓿ ꓖꓳ ꓡꓱ ꓟꓲ ꓕꓲ ꓘꓳꓼ ꓕꓲ ꓧꓪꓸ ꓥ ꓥ ꓠꓬ ꓫꓵꓽ ꓪꓴ ꓓꓳ ꓡ ꓕꓯ ꓕꓲ ꓧꓪꓸ ꓕꓲ ꓧꓪꓸ ꓥ꓿ ꓪꓴ-ꓢꓺꓳ ꓟꓽ ꓓꓻꓳ ꓟꓽ ꓓꓻꓳ ꓮ ꓡꓲ ꓬꓰˍ꓿ ꓥꓪ ꓠꓲꓹ ꓟ ꓡꓶꓸ ꓠꓲꓹ ꓫꓵˍ ꓐꓯ ꓠꓬ ꓳ ꓕꓱ ꓡꓱ ꓬꓰ ꓖꓳ ꓡꓱ ꓬꓰ ꓐꓯ ꓢꓲ ꓠꓬꓲ ꓔꓲ ꓒ ꓐꓴ ꓥ ꓟꓲ ꓬꓲ ꓪꓽ ꓔꓯ ꓟꓸ ꓖꓶˍ ꓟ ꓟꓬ ꓙꓳˍ꓿ ꓖꓳ ꓡꓱ ꓟꓲ ꓮ ꓣꓳ ꓠꓬ ꓡ ꓞꓳ ꓟꓽ ꓥ꓿ ꓥ ꓧꓪ ꓫꓵꓽ ꓧꓪ ꓙꓰ ꓕꓲ ꓟ ꓥꓳ꓿ ꓖꓳ ꓡꓱ ꓟꓲ ꓪꓴ-ꓢ ꓕꓳ ꓶ ꓐꓯ ꓔ ꓟ ꓫꓵꓽ ꓟꓽ ꓓꓳ ꓠꓬ ꓝꓴꓲ ꓖꓽ ꓖꓶ ꓟꓶˍ ꓟ ꓟꓽ ꓙꓳ ꓙꓳ꓿ ꓖꓳ ꓕꓯ ꓪꓴ-ꓢ ꓬꓲ ꓚꓴꓽ ꓬꓲ ꓓꓽ ꓟ ꓗꓪ ꓐꓯ ꓠꓬ ꓝꓴꓲ ꓟꓽ ꓙꓳˍ ꓟ ꓮ ꓣꓳ ꓕꓯ ꓐꓯ ꓞꓳ ꓤ ꓕꓲ ꓪꓽ ꓫꓵꓻ ꓥꓳ ꓐꓯ ꓠꓬ ꓔꓲ ꓖꓶˍ ꓟ ꓪꓴꓽ ꓓꓲˍ ꓟ ꓕꓲ ꓟ ꓥꓪ ꓢꓪꓸ ꓖꓶ ꓓꓴ ꓥꓳ ꓐꓯ ꓫꓵ꓿ ꓟꓲ ꓠꓯ ꓗꓪ ꓪꓴꓽ ꓓꓲ ꓫꓵ ꓝꓴꓲ ꓟꓽ ꓙꓳ ꓫꓵ ꓕꓲ ꓪꓽ ꓡꓰ ꓧꓪ ꓟꓽ ꓟꓳ꓿ ꓪꓴ-ꓢ ꓕꓳ ꓶ ꓗꓪ ꓐꓯ ꓔ ꓪꓴ-ꓢ ꓔꓯ ꓟꓽ ꓛ ꓡꓰ ꓟ ꓕꓲ ꓪꓽ ꓟꓲ ꓟꓽ ꓙꓳ꓾ ꓝꓴꓲ ꓟꓽ ꓙꓳ ꓢꓴ ꓕꓲ ꓪꓽ ꓟꓲ ꓟꓽ ꓙꓳ꓿ ꓮꓽ ꓙꓵ ꓪꓴ-ꓢ ꓣꓱꓽ ꓛꓰ ꓪꓴ-ꓢ ꓡꓯꓼ ꓒꓯꓹ ꓔꓯ ꓡꓯꓼ ꓠꓬ ꓡꓯꓼ ꓟꓽ ꓟꓶ ꓗ ꓣꓳ ꓫꓵ ꓝꓴꓲ ꓑꓶꓸ ꓓꓴ ꓠꓬꓲ꓿ ꓖꓳ ꓕꓯ ꓢꓲ ꓒꓽ ꓬꓰ-ꓢꓴ ꓐꓯ ꓠꓬ ꓐꓹ ꓐꓽ ꓥꓪ ꓙꓲꓳ ꓠꓴ ꓙꓲ ꓐꓯ ꓠꓬ ꓥꓪ ꓬꓲ ꓪꓽ ꓗꓳ ꓡꓳ ꓗꓪ ꓔꓬ ꓥꓳ꓿ ꓬꓲ ꓪꓽ ꓐꓰ ꓕꓲ ꓪꓽ ꓢ ꓞꓲ ꓢ ꓘꓳꓼ ꓟꓲ ꓠꓯ ꓞꓳ ꓤ ꓐꓰ ꓕꓲ ꓪꓽ ꓔꓬ ꓗꓷ ꓠꓬ ꓣꓳ ꓠꓲꓹ ꓟ ꓡꓰ ꓗꓹ꓾ ꓠꓲꓹ ꓟ ꓫꓸ ꓟ ꓡꓰ ꓗꓹ꓾ ꓣꓳ ꓗꓹ ꓛꓲ ꓟ ꓡꓰ ꓥ꓾ ꓜꓲꓽ ꓠꓴ ꓔ ꓟ ꓡꓰ ꓥ꓾ ꓦ ꓟꓲ ꓟꓲ ꓬꓰ ꓠꓬ ꓡꓰ ꓗꓹ꓾ ꓞꓹ ꓚꓲ ꓔꓳ ꓟ ꓡꓰ ꓗꓹ꓾ ꓦꓲ ꓟꓶ ꓠꓬ ꓡꓰ ꓗꓹ꓿ ꓮꓽ ꓚꓵ ꓬꓲ ꓟꓽ ꓜꓽ ꓟꓶ ꓟꓽ ꓟꓽ ꓙꓳ꓿ ꓟꓽ ꓞꓲ ꓠꓻ ꓤ ꓒꓬꓽ ꓤ ꓙꓳ ꓢꓴ ꓔꓯ ꓥ ꓟꓲ ꓬꓰ ꓟꓬ ꓟꓳ ꓝꓳ꓿ ꓫꓸ ꓟꓲ ꓫꓸ ꓟ ꓔꓯ ꓟꓳ ꓡꓰ ꓔꓯ ꓠꓲꓹ ꓟ ꓮ ꓡꓲ ꓠꓹ ꓟ ꓟꓶ ꓛꓲ ꓟ ꓕꓲ ꓟ ꓠꓬ ꓬꓲ ꓮ ꓐꓲ ꓫꓴ ꓫꓬ ꓔꓯ ꓠꓬ ꓮ ꓡꓲ ꓬꓰ ꓠꓲꓹ ꓟ ꓮ ꓡꓲ ꓫꓸ ꓮꓽ ꓚꓵ ꓢꓷꓸ ꓖꓴ ꓡꓰ ꓫꓵ꓿ ꓠꓲꓹ ꓟ ꓫꓸ ꓒ ꓐꓯ ꓟ ꓠꓬ ꓐꓯ ꓬꓲ ꓠꓲꓹ ꓟ ꓫꓸ ꓝꓳ ꓫꓵ꓿ ꓖꓳ ꓕꓯ ꓮꓽ ꓙꓵ ꓢꓷꓸ ꓡꓰ ꓕꓯ ꓮ ꓟꓶ ꓠꓬ ꓬꓲ ꓦꓬꓼ ꓠꓬꓲ ꓑꓲ ꓡꓳ꓿ ꓬꓲ ꓟꓲ ꓠꓯ ꓗꓪ ꓔꓬ ꓠꓹ ꓟ ꓬꓲ ꓙꓵꓹ ꓚꓳ ꓛꓲ ꓡꓳ ꓐꓯ ꓕꓯ ꓬꓲ ꓟꓶꓽ ꓘꓶꓽ ꓝꓲꓸ ꓗꓪ ꓜꓻ ꓕꓲ ꓪꓽ ꓬꓲ ꓛꓳꓽ ꓒꓯꓹ ꓐꓴ ꓐꓰ ꓕꓲ ꓪꓽ ꓜꓽ ꓗꓷꓳ꓿ ꓟꓶꓽ ꓘꓶꓽ ꓜꓻ ꓐꓯ ꓟ ꓠꓬ ꓖꓳ ꓕꓲ ꓟ ꓔꓯ ꓐꓯ ꓥꓳ꓿ ꓬꓲ ꓟꓶꓽ ꓕꓲ ꓧꓪꓸ ꓬꓲ ꓛꓳꓽ ꓒꓯꓹ ꓐꓴ ꓕꓲ ꓪꓽ ꓜꓽ ꓟ ꓜꓽ ꓗꓷ ꓟ ꓠꓬ ꓝꓲ ꓓꓴ ꓒꓳ-ꓡꓳ ꓥ ꓟꓲ ꓮꓽ ꓟꓬꓹ ꓧꓪꓸ ꓣꓳ ꓔꓯ ꓬꓲ ꓠꓬꓲꓸ ꓖꓶ ꓔ꓿ ꓕꓲ ꓘꓳ ꓡꓱ ꓕꓳ ꓶ 11 ꓕꓱ 23 ꓝꓲꓸ ꓐꓰ 30 ꓝꓲꓸ ꓗꓪ ꓛꓲ ꓟꓸ ꓟꓲ ꓡꓱ ꓟ ꓙꓳ ꓣꓳ ꓮ ꓕꓯ ꓟꓲ ꓵ ꓔꓬ ꓥꓳ꓿ ꓠꓲꓹ ꓟꓲ ꓜꓲ ꓜꓲ ꓟꓲ ꓟꓲ ꓕꓲ ꓧꓪꓸ ꓟꓽ ꓣꓳ ꓮꓸ ꓫꓵ ꓑꓶꓸ ꓓꓴ ꓢꓷꓸ ꓔ ꓖꓳ ꓡꓱ ꓥ ꓟꓲ ꓕꓲ ꓘꓶꓽ ꓢꓯꓼ ꓖꓶ ꓠꓲꓹ ꓫꓵ ꓢꓷꓸ ꓔ ꓥ ꓐꓯ ꓟꓽ ꓗꓪ ꓬꓲ ꓬꓰ ꓢꓲ ꓟ ꓠꓲꓹ ꓟ ꓘꓴꓽ ꓗꓪ ꓓꓵꓽˍ ꓡ ꓟꓽ ꓓꓵꓽˍ ꓡ꓿ ꓬꓲ ꓟꓸ ꓟꓲ ꓟ ꓔꓯ ꓥꓳꓼ ꓕꓱ ꓟ ꓥꓪ ꓢꓲ ꓒꓽ ꓥꓪ ꓐꓱ ꓶ ꓫꓵꓻ ꓙ ꓗꓷ ꓟ ꓟꓸ ꓟꓲ ꓥꓳ ꓐꓯ ꓢꓲ ꓠꓬꓲ 100 ꓑꓶ ꓢꓯꓼ ꓠꓲꓹ ꓟ ꓘꓴꓽ ꓗꓪ ꓗꓷ ꓔ ꓡ ꓟꓽ ꓥ ꓥꓳ ꓐꓯ ꓠꓬ ꓒꓲ-ꓕꓱ ꓫꓱ ꓫꓱ ꓥꓪ ꓠꓬ ꓬꓰ-ꓢꓴ ꓔꓯ ꓛꓳˍ ꓥꓳ ꓐꓯ ꓗꓷ ꓡꓶꓽ ꓓꓴ ꓙꓳ ꓬꓲ ꓠꓽ ꓣꓳ ꓬꓰ-ꓢꓴ ꓔꓯ ꓟꓽ ꓬꓲ ꓢ ꓧꓪ ꓗ ꓡꓰꓳ꓿ ꓝꓲ ꓓꓴ ꓐꓴ ꓥ ꓟꓲ ꓥꓪ ꓠꓴ ꓠꓬ ꓬꓰ-ꓢꓴ ꓮ ꓡꓲ ꓗꓹ ꓐꓯ ꓥ ꓠꓴ ꓐꓰ ꓕꓲ ꓪꓽ ꓛꓳ ꓥꓳ ꓟꓽ ꓐꓯ꓿ ꓟꓯꓼ ꓤ ꓐꓴ ꓡ ꓢꓲ ꓬꓰ-ꓢꓴ ꓔꓯ ꓣꓴ ꓡ ꓠꓬ ꓮ ꓗꓪ ꓙꓲˍ ꓟ ꓡꓰ ꓟꓽ ꓢꓷ꓿ ꓜꓱꓽ ꓑ ꓓꓽ ꓟ ꓡ ꓢꓲ ꓠꓬ ꓮ ꓖ ꓟ ꓔꓯ ꓣꓴ ꓡ ꓕꓯ ꓬꓲ ꓜ ꓜꓽ ꓠꓬ ꓮ ꓡꓲ ꓔꓳ ꓔꓶ ꓬꓰ ꓥ ꓟꓽ ꓢꓷ꓿ ꓟꓽ ꓞꓲ ꓢꓲ ꓒꓽ ꓬꓰ-ꓢꓴ ꓠꓬ ꓬꓲ ꓪꓽ ꓐꓰ ꓕꓲ ꓪꓽ ꓜ ꓜꓽ ꓗꓷ ꓗꓸ ꓠꓯꓸ ꓠꓬ ꓖꓶ-ꓢꓲ-ꓟ-ꓠꓲ ꓐꓯˍ ꓟ ꓐꓱ ꓕꓲ ꓟ ꓗꓪ ꓙꓳ꓿ ꓮ ꓛꓬ ꓐꓱ ꓕꓲ ꓟ ꓮ ꓛꓬ ꓜꓲ ꓮ ꓟꓬꓹ ꓙꓳˍ꓿ ꓖꓳ ꓔꓳ ꓛꓲ ꓠꓬ ꓟꓶꓽ ꓘꓶꓽ ꓝꓲꓸ ꓥ ꓠꓬ ꓬꓰ-ꓢꓴ ꓠꓬ ꓥꓪ ꓙꓵꓹ ꓒ ꓕꓲ ꓑꓲ ꓡꓳ꓾ ꓥꓪ ꓔꓯ ꓣꓳ ꓡ ꓢꓴ ꓙꓳˍ꓾ ꓥꓪ ꓫꓵꓻ ꓠꓹ ꓟ ꓬꓲ ꓝꓲꓸ ꓑꓲ ꓡꓳ ꓐꓯ ꓠꓬꓲ ꓬꓲ ꓠꓲꓹ ꓟꓽ ꓘꓶꓸ ꓡꓬ꓿ ꓬꓲ ꓡꓯꓼ ꓫꓵ ꓡꓯꓼ ꓫꓵ ꓟꓸ ꓖꓶˍ ꓟꓲ ꓮ ꓢꓳ ꓝꓲ ꓓꓴ ꓠꓬꓲꓽ ꓣꓳ ꓙ ꓖꓴ ꓗꓪ ꓫꓱꓽ ꓔꓬ ꓟ ꓐꓯˍ ꓟ ꓡꓰ ꓐꓰ ꓥꓳ꓿ ꓬꓲ ꓟ ꓪꓴ ꓢꓲ ꓙ ꓖꓴ ꓗꓪ ꓙꓰˍ ꓟ ꓝꓲ ꓓꓴ ꓐꓴ ꓥ ꓟꓲ ꓟꓽ ꓙꓽ ꓜꓲꓼ꓿ ꓬꓰ-ꓢꓴ ꓐꓰ ꓕꓲ ꓪꓺꓼ ꓬꓲ ꓢꓲ ꓒꓲꓼ ꓛꓳ ꓟꓳ ꓔꓬ ꓥ ꓟꓲ ꓟꓽ ꓙꓽ ꓜꓲꓼ꓿ ꓛꓳ ꓒꓯꓹ ꓐꓴ ꓬꓲ ꓪꓽ ꓒ ꓕꓲ ꓔꓬ ꓢꓴ ꓡꓰ ꓟꓽ ꓙꓽ ꓜꓲꓼ ꓠꓬ ꓣꓳꓽ ꓟꓶ ꓦꓬꓼ ꓠꓬꓲ ꓗꓪ ꓡꓰ ꓪꓴꓽ ꓧꓶ ꓕꓲ ꓠꓽ ꓗꓪ ꓕꓲ ꓧꓪꓸ ꓵ ꓦ ꓐ ꓕꓲ ꓟ ꓗꓪ ꓕꓲ ꓧꓪꓸ ꓵ ꓠꓬ ꓣꓳꓽ ꓠꓬ ꓙꓽ ꓜꓲꓼ ꓳ ꓐꓯ ꓐ ꓡ ꓡ ꓐꓯ ꓫꓵ꓿ ꓥꓪ ꓢꓷꓸ ꓕꓽ ꓐꓯ ꓐꓯ ꓠꓽ ꓔ ꓟ ꓕꓲ ꓔꓳ ꓟꓸ ꓟꓲ ꓕꓲ ꓟ ꓙꓳˍ ꓫꓵ꓿ ꓥꓪ ꓡꓯꓼ ꓘꓶ ꓮ ꓠꓯ ꓔꓲ ꓟꓽ ꓟ ꓥꓪ ꓧꓶ ꓠꓬꓲ ꓘꓳ ꓣꓳ ꓵ ꓘꓳ ꓣꓳ ꓟꓽ ꓮ ꓠꓯ ꓕꓲ ꓟ ꓕꓱ ꓡꓱ ꓥ ꓐꓷ ꓡꓯꓼ ꓐꓯ ꓢꓲ ꓠꓬꓲ ꓕꓲ ꓟ ꓑꓶꓸ ꓓꓴ ꓬꓲꓼ ꓠꓬꓲꓸ ꓖꓶ ꓡꓯꓽ ꓘꓳˍ ꓟ ꓮꓽ ꓘꓶꓸ ꓙꓳ ꓠ ꓔ꓿ ꓕꓲ ꓟ ꓑꓶꓸ ꓓꓴ ꓕꓲ ꓠꓽ ꓕꓲ ꓧꓪꓸ ꓣꓳ ꓪꓴ-ꓢ ꓐꓯ ꓘꓶ ꓟꓸ ꓖꓶˍ ꓟ ꓗꓪ ꓠ ꓠꓽ ꓠ ꓔ꓿ ꓥꓪ ꓢꓷꓸ ꓖꓳ ꓡꓱ ꓒꓬꓼ ꓢꓷꓸ ꓖꓳ ꓡꓱ ꓟꓽ ꓙꓳ ꓡ ꓠꓬꓲ ꓠꓴ ꓕꓲ ꓜꓲꓽ ꓢꓷꓸ ꓗꓷ ꓕꓲ ꓜꓲꓽ ꓠꓬ ꓟꓲ ꓓꓰꓽˍ ꓥꓳ꓿ ꓬꓲꓼ ꓠꓬꓲꓸ ꓖꓶ ꓡꓯꓽ ꓘꓳ ꓢꓲ ꓠꓬꓲ ꓢ-ꓓꓯ ꓠꓬ ꓬꓴ-ꓓ ꓗꓷ ꓘꓶꓻ ꓡꓶꓽ ꓠꓲꓹ ꓫꓵˍ ꓡꓯ꓿ ꓖꓳ ꓡꓱ ꓠꓬꓲ ꓖꓳ ꓟ ꓔꓯ ꓧꓪꓸ ꓡꓰ ꓠꓹ ꓟ ꓐꓱ ꓪꓴ-ꓢ ꓐꓯ ꓘꓶ ꓮ ꓕꓯꓽ ꓟꓲ ꓵ ꓚꓳˍ꓿ ꓖꓳ ꓕꓯ ꓢꓲ ꓒꓽ ꓬꓰ-ꓢꓴ ꓠꓬ ꓖꓳ ꓕꓲ ꓟꓶꓽ ꓘꓶꓽ ꓗꓪ ꓬꓲ ꓥꓪ ꓗꓳ ꓓꓱꓽ ꓠꓴ ꓪꓽ ꓐꓱ ꓶ ꓖꓶ ꓗꓷꓳ꓿ ꓖꓶ ꓗꓷ ꓟ ꓔꓯ ꓐꓬꓱꓽ ꓥ ꓐꓯ ꓔꓯ ꓐꓬꓱꓽ ꓥ ꓫꓵꓽ꓿ ꓕꓱ ꓟ ꓠꓴ ꓠꓸ ꓦꓴ ꓑꓰ ꓑꓰ ꓠꓬ ꓥꓪ ꓫꓵꓽ ꓥꓪ ꓘꓪ ꓒꓬꓱꓼ ꓬꓰ ꓠꓬ ꓬꓲ ꓟꓽ ꓔꓯ ꓘꓶꓸ ꓟꓽ ꓐꓯ꓿ ꓖꓳ ꓡꓱ ꓟꓲ ꓖꓳ ꓡꓱ ꓐꓯ ꓢꓴ ꓥꓪ ꓠꓸ ꓒꓳꓹ ꓗꓪ ꓑ ꓙꓽ ꓠꓱꓸ ꓐꓯ ꓘꓴ ꓜꓲ ꓞꓳ ꓕꓲ ꓫꓵꓽ ꓡꓲ ꓢꓴ ꓔꓯ ꓟꓽ ꓐꓯ ꓔꓬ ꓙꓳ ꓩ ꓡ ꓟꓵꓽ ꓘꓶ ꓕꓲ ꓐꓯ ꓥꓳ꓿ ꓮꓽ ꓘꓶꓸ ꓒꓵꓽ ꓥ ꓙꓳ ꓥꓳ꓾ ꓮꓽ ꓘꓶꓸ ꓒꓵꓽ ꓟ ꓥꓳ꓿ ꓖꓳ ꓡꓱ ꓗꓷ ꓪꓴ-ꓢ ꓕꓳ ꓶ ꓗꓪ ꓟꓽ ꓐꓯ ꓔ ꓟ ꓔꓯ ꓠꓬ ꓐꓯ ꓔ ꓕꓽ ꓐꓯ ꓐꓯ ꓫꓵ꓿ ꓮꓸ ꓫꓵ ꓬꓰ ꓐꓯ ꓚꓵ ꓟꓶ ꓓꓴ ꓙꓳ꓿ ꓠꓴ ꓕꓱ ꓟ ꓒ ꓜꓽ ꓠꓬ ꓕꓲ ꓟ ꓣꓳ ꓕꓲ ꓟ ꓔꓳ ꓒꓬꓽ ꓳ ꓦꓯꓸ ꓟꓶ ꓘꓶꓽ ꓠꓬ ꓥꓪ ꓗꓪ ꓢꓲꓽ ꓑꓬ ꓥꓳ ꓐꓯ ꓕꓯ ꓠꓳ ꓠꓳ ꓠꓳ꓿ ꓬꓲ ꓟꓸ ꓟꓲ ꓠꓬ ꓖꓳ ꓟ ꓡꓲ ꓡꓲ ꓐꓰ ꓬꓰ-ꓢꓴ ꓔꓯ ꓟꓽ ꓡꓯꓼ ꓙꓱ ꓔ ꓦꓲ꓿ ꓠꓴ ꓐꓱ ꓶ ꓫꓵꓻ ꓙ ꓗꓷꓳ꓿ ꓮꓸ ꓫꓵ ꓑꓶꓸ ꓓꓴ ꓕꓲ ꓟ ꓘꓶꓸ ꓡꓬꓽ ꓐꓯ ꓠꓬ ꓕꓲ ꓠꓬꓲ ꓠꓽ ꓣꓳ ꓫꓵꓻ ꓡ ꓥꓳ꓾ ꓕꓲ ꓠꓬꓲ ꓠꓽ ꓣꓳ ꓢꓯꓼ ꓟꓬ ꓖꓴ ꓡꓰ ꓥꓳ꓾ ꓕꓲ ꓠꓬꓲ ꓠꓽ ꓪꓴ-ꓢ ꓟꓽ ꓕꓯ ꓗꓪ ꓦꓰꓼ ꓠ ꓗꓷ ꓡꓰ ꓥꓳ꓿ ꓖꓳ ꓕꓯ ꓫꓸ ꓔꓳ ꓓꓴ ꓟꓽ ꓙꓳ ꓠꓹ ꓟ ꓒꓲ-ꓕꓱ ꓠꓬ ꓢꓲ ꓒꓽ ꓔꓯ ꓮ ꓟꓬ ꓧꓪꓸ ꓖꓶ ꓬꓲꓼ ꓠ ꓗꓷ ꓡꓰ ꓡꓰ ꓟꓽ ꓢꓷꓸ ꓛꓳ ꓒꓯꓹ ꓐꓴ꓿ ꓥꓪ ꓐꓯ ꓠꓬ ꓮꓽ ꓢꓲ ꓟꓸ ꓒ ꓣ ꓠꓲ ꓗꓷ ꓐꓯ ꓥꓳ꓿ ꓬꓲ ꓖꓶ ꓕꓲ ꓛꓬ ꓢꓯꓼ ꓟꓬ ꓣꓴ ꓠ ꓔ ꓟꓽ ꓢꓷꓸ꓾ ꓓꓴꓽ ꓙꓽ ꓟ ꓡꓰ ꓗꓷ ꓡꓰ ꓡꓰ ꓟꓽ ꓢꓷꓸ꓿ ꓣꓳ ꓖꓶ ꓢꓲ ꓒꓽ ꓔꓯ ꓟꓽ ꓢꓷꓸ ꓮ ꓡꓲ ꓛꓲ ꓡꓲꓽ ꓟ ꓕꓲ ꓟ ꓣꓳ ꓔꓯ ꓖꓶ ꓔ ꓟ ꓣꓳ ꓐꓱ ꓶ ꓙꓽ ꓖꓶ ꓔ ꓟ ꓣꓳ ꓧꓪꓸ ꓛꓲ ꓠ ꓔ ꓫꓵ꓿ ꓠꓽ ꓦꓲ ꓠꓬꓲ ꓗꓪ ꓟꓸ ꓟꓲ ꓚ ꓥ ꓑ ꓑ ꓙꓰ ꓐꓯ ꓮꓽ ꓢꓳ ꓕꓲ ꓘꓳ ꓡꓱ ꓕꓴ ꓕꓳ ꓶ ꓟ ꓕꓯ ꓟ ꓕꓲ ꓘꓶꓽ ꓤ ꓬꓲ ꓩꓴ ꓡ ꓥꓳ꓿ ꓕꓲ ꓠꓽ ꓟꓽ ꓙꓳ ꓠꓬ ꓟꓸ ꓟꓲ ꓮꓽ ꓫꓵ ꓫꓵ ꓚ ꓟꓽ ꓧꓶ ꓚ ꓢꓴ ꓖꓶ ꓚ ꓟꓽ ꓗꓳꓸ ꓥ꓿ ꓖꓳ ꓡꓱ ꓟꓲ ꓠꓲꓹ ꓟꓲ ꓠꓬ ꓢꓲ ꓒꓽ ꓢꓯꓸ ꯌꯦꓼ ꓡ ꓟ ꓔꓯ ꓚꓵꓸ ꓟꓶ ꓓꓴ ꓬꓲ ꓟꓽ ꓫꓵ ꓧꓶꓸ ꓕꓯ ꓗꓪ ꓟ ꓕꓱ ꓡꓱ ꓥꓳ꓿ ꓬꓲ ꓟꓽ ꓫꓵ ꓕꓯ ꓕꓱ ꓡꓱ ꓬꓰ ꓐꓯ ꓟ ꓕꓱ ꓘꓶꓽ ꓙꓳ ꓝꓲ ꓔ ꓟ ꓙꓳ ꓟꓽ ꓞꓲ ꓬꓲ ꓫꓵꓻ ꓢꓲ ꓠꓬꓲ ꓢꓯꓸ ꓬꓲꓼ ꓡ ꓟ ꓟꓽ ꓙꓳ ꓚꓰꓼ ꓥꓳ ꓐꓯ ꓠꓬ ꓠꓲꓸ ꓟꓲ ꓣꓳ ꓕ ꓜꓲꓼ ꓑꓶꓸ ꓧꓶ ꓟꓽ ꓙꓳ꓿ ꓬꓲ ꓟꓸ ꓟꓲ ꓟꓽ ꓙꓳ ꓣꓳ꓿ ꓬꓲ ꓫꓵꓻ ꓢꓲ ꓢꓯꓸ ꓬꓲꓼ ꓡ ꓟ ꓑꓶꓸ ꓓꓴ ꓣꓳ ꓠꓲꓸ ꓟꓲ ꓕꓱ ꓡꓱ ꓜꓲꓼ ꓡꓯꓽ ꓘꓳ ꓥꓳ꓿ ꓣꓳ ꓕꓱ ꓡꓱ ꓜꓲꓼ ꓡꓯꓽ ꓘꓳ ꓟ ꓧꓶ ꓩꓽ ꓡ ꓖꓶ ꓡꓰ ꓢꓴ ꓥꓳ ꓛꓱꓽ ꓗꓪ ꓟ ꓠꓬ ꓕꓱ ꓟ ꓑꓶꓸ ꓓꓴ ꓥꓳ ꓠꓯ ꓥꓪ ꓠꓴ ꓮ ꓑ ꓪꓴ ꓦꓬꓼ ꓠꓬꓲ ꓗꓪ ꓐꓰ ꓕꓽ ꓘꓴ ꓕꓱ ꓡꓱ ꓥꓳ꓿ ꓠꓴ ꓪꓽ ꓥ ꓟꓲ ꓣꓳ ꓕꓲ ꓦꓲ ꓢꓴ ꓣꓳ ꓕꓲ ꓝꓮꓲ ꓟꓽ ꓥ ꓢꓴ ꓮ ꓬꓲꓼ ꓠꓬꓲ ꓜꓽ ꓐꓯ ꓢꓲ ꓠꓬꓲ ꓕꓱ ꓡꓱ ꓐꓯ ꓠꓹ ꓟ ꓠꓬ ꓢꓲ ꓪꓽ ꓬꓰ-ꓢꓴ ꓬꓰ ꓔ ꓟ ꓟꓲꓽ ꓑꓶꓸ ꓓꓴ ꓥꓳ ꓛꓳ ꓒꓯꓹ ꓐꓴ꓿ ꓖꓳ ꓡꓱ ꓠꓬꓲ ꓬꓰ-ꓢꓴ ꓡꓰ ꓐꓯ ꓔ ꓟ ꓕꓲ ꓟ ꓙꓳ ꓛꓳ ꓒꓯꓹ ꓐꓴ꓿ ꓧꓶꓸ ꓕꓯ ꓘꓶꓽ ꓫꓵꓽ ꓡꓱ ꓦꓬꓼ ꓠꓬꓲ ꓮ ꓣꓳ ꓢꓰꓼ ꓟ ꓦꓬꓼ ꓠꓬꓲ ꓗꓪ ꓠꓬ ꓕꓱ ꓡꓱ ꓥꓳ꓿ ꓖꓳ ꓡꓱ ꓥ ꓟꓲ ꓠꓲꓹ ꓟꓲ ꓠꓬ ꓬꓲ ꓫꓵꓼ ꓕꓲ ꓟ ꓐꓯ ꓫꓵ꓾ ꓬꓲ ꓫꓵꓼ ꓕꓲ ꓟ ꓮ ꓣꓳ ꓢꓰꓼ ꓮ ꓖ ꓢꓰꓼ ꓟ ꓐꓯ ꓥꓪ ꓚꓲ ꓛꓬ ꓥꓪ ꓫꓵꓽ ꓓꓳ ꓢꓲ ꓠꓬꓲ ꓠꓴ ꓪꓽ ꓔꓯ ꓫꓳꓸ ꓣꓳ ꓓꓴ ꓥꓳ ꓐꓯ ꓫꓵ꓿ ꓬꓲ ꓛꓳꓽ ꓒꓯꓹ ꓐꓴ ꓠꓬ ꓡꓯꓸ ꓟꓲ ꓕꓱ ꓟ ꓙꓽ ꓜꓲꓼ ꓟꓽ ꓠ ꓮ ꓕꓽ ꓕꓲ ꓠꓬꓲ ꓟꓽ ꓑ ꓙꓽ ꓚꓳ ꓡꓯ꓿ ꓡ ꓞꓳ ꓕꓲ ꓪꓽ ꓠꓬ ꓞꓳ ꓐꓱ ꓶ ꓫꓵꓽ ꓙ ꓟ ꓠꓬ ꓬꓲ ꓟꓬ ꓡꓰ ꓟꓽ ꓘꓳ꓿ ꓖꓳ ꓡꓱ ꓠꓬꓲ ꓬꓰ-ꓢꓴ ꓮ ꓡꓲ ꓐꓯ ꓕꓲ ꓐꓴ ꓟ ꓔꓯ ꓟꓽ ꓟꓲ ꓠꓹ ꓟ ꓐꓱ ꓶ ꓮ ꓡꓲ ꓬꓰ ꓠ ꓔ꓿ ꓕꓱ ꓡꓱ ꓬꓰ ꓠ ꓔ ꓐꓷ꓿ ꓠꓴ ꓤ ꓟꓽ ꓤ ꓥꓳ ꓐꓯ ꓠꓬ ꓕꓲ ꓠꓬꓲ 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 ꓕꓯ ꓠꓬ ꓠꓴ ꓦꓲ ꓟꓶ ꓫꓴ ꓥ꓿ ꓮꓽ ꓘꓶꓸ ꓣꓳ ꓚꓬ ꓟ ꓠꓬ ꓜꓽ ꓫꓵꓽ ꓥ ꓐꓷ꓿ ꓮꓸ ꓙꓬ ꓕꓲ ꓫꓵꓽ ꓥ꓾ ꓓꓳꓻ ꓓꓴ ꓕꓲ ꓫꓵꓽ ꓥ ꓟꓽ ꓙꓳ ꓠꓬ ꓠꓴ ꓔꓬ ꓟꓽ ꓠ ꓫꓵꓽ꓿ ꓣꓳ ꓗꓳꓸ ꓓꓵꓽ ꓣꓱꓽ ꓬꓯꓼ ꓟ ꓫꓵꓽ ꓥ꓾ ꓜꓽ ꓓꓴ ꓕꓲ ꓫꓵꓽ꓾ ꓓꓳꓻ ꓓꓴ ꓕꓲ ꓫꓵꓽ꓿ ꓖꓳ ꓡꓱ ꓠꓬꓲ ꓤ ꓫꓵꓽ ꓓꓳ ꓫꓵꓽ ꓔꓯ ꓔꓯꓺ ꓢꓲ ꓠꓬꓲ ꓕꓱ ꓟ ꓠꓬ ꓠꓴ ꓪꓽ ꓜꓽˍ ꓥꓳ ꓐꓯ ꓠꓬ ꓠꓴ ꓪꓽ ꓡꓳꓽ ꓡꓯꓽ ꓘꓳ ꓢꓲ ꓥꓪ ꓔꓯ ꓚꓵꓸ ꓟꓶ ꓓꓴ ꓬꓲ ꓙꓵꓹ ꓣꓴˍ ꓥꓳ ꓐꓯ ꓠꓬ ꓥꓪ ꓠꓴ ꓪꓽ ꓐꓱ ꓶ ꓫꓸ ꓙꓵ ꓗꓷ ꓟ ꓓꓵꓽ ꓙ ꓛꓲ ꓢꓲ ꓠꓬꓲ ꓠꓴ ꓪꓽ ꓐꓱ ꓶ ꓫꓵꓻ ꓙˍ ꓟ ꓝꓮꓲ ꓟꓲ ꓔꓵꓸ ꓗꓷ ꓟ ꓐꓰ ꓝꓮꓲ ꓢꓯꓸ ޔꓰꓼ ꓡ ꓟ ꓗꓳꓸ ꓓꓵ ꓕꓲ ꓒꓳꓹ ꓗꓪ ꓟ ꓮꓽ ꓙꓵ ꓠꓬ ꓑ ꓑ ꓕꓱ ꓟ ꓜꓽˍ ꓕꓯ ꓥꓪ ꓗꓳꓸ ꓓꓵ ꓗꓪ ꓔꓳꓹ ꓜꓳꓽ ꓠꓬꓲˍ ꓟ ꓮꓽ ꓙꓵ ꓠꓴ ꓪꓽ ꓚꓵꓸ ꓟꓶ ꓔ꓿ ꓕꓱ ꓡꓱ ꓐꓯ ꓥꓳ ꓐꓯ ꓠꓬ ꓖꓳ ꓡꓱ ꓟꓲ ꓖꓳ ꓕꓲ ꓑ ꓠꓬ ꓬꓲ ꓪꓽ ꓟꓽ ꓢꓷꓸ ꓦꓰꓽ ꓥ꓿ ꓢꓲ ꓒꓽ ꓢꓯꓸ ޔꓰꓼ ꓡ ꓗꓸ ꓠꓯ ꓖꓳ ꓕꓯ ꓧꓪꓸ ꓛꓲ ꓬꓰꓳ꓿ ꓡꓴ ꓗꓶꓸ ꓕꓱ ꓟ ꓡꓰ ꓮ ꓡꓲ ꓫꓵꓽ ꓥ꓿ ꓬꓲ ꓪꓽ ꓦꓬꓼ ꓠꓬꓲ ꓗꓪ ꓮꓸ ꓙꓬ ꓙꓬ ꓮꓽ ꓘꓶꓸ ꓟꓽ ꓙꓳ꓿ ꓠꓹ ꓟ ꓥꓳꓽ ꓥ ꓠꓲꓹ ꓟꓲ ꓠꓬꓲ ꓗꓷ ꓕ ꓦꓯꓸ ꓟ ꓘꓶꓽ ꓓꓳꓻ ꓕꓲ ꓫꓵꓽ ꓟ ꓮꓽ ꓣꓳ ꓢꓷꓸ ꓢꓷ ꓮ ꓡꓲ ꓐꓯ ꓠꓽ ꓕꓲ ꓪꓽ ꓓꓳꓻ ꓟ ꓗꓷ ꓬꓲ ꓪꓽ ꓦꓬꓼ ꓠꓬꓲ ꓗꓪ ꓖꓳ ꓡꓱ ꓫꓵꓽ ꓗꓷ ꓙꓳ ꓝꓮꓲ ꓪꓽ ꓐꓯ ꓟ ꓧꓶ ꓙꓳ ꓥꓳ꓿ ꓢꓲ ꓫꓬ ꓕꓳ ꓗꓪ ꓮ ꓡꓲ ꓕꓲ ꓫꓵꓽ ꓟꓽ ꓐꓯ ꓔ ꓖꓳ ꓡꓱ ꓟꓲ ꓓꓳꓻ ꓓꓴ ꓐꓯ ꓥꓳ꓿ ꓕꓱ ꓟ ꓥ ꓟꓲ ꓟꓽ ꓙꓳ ꓟꓽ ꓓ ꓗꓳ ꓓꓱ ꓗꓪ ꓮꓸ ꓙꓬ ꓟꓽ ꓙꓳ ꓠꓬ ꓠꓴ ꓪꓽ ꓫꓵꓻ ꓡ ꓥ꓿ ꓖꓳ ꓡꓱ ꓟꓲ ꓠꓴ ꓪꓽ ꓕꓱ ꓟ ꓓꓳꓻ ꓢꓲ ꓠꓬꓲ ꓥꓪ ꓔꓯ ꓓꓵꓽ ꓙ ꓛꓲ ꓡ ꓠꓹ ꓟ ꓐꓱ ꓶ ꓬꓰ ꓕꓯ ꓥꓪ ꓠꓴ ꓪꓽ ꓐꓱ ꓶ ꓫꓵꓽ ꓧꓳꓸ ꓗꓷ ꓟ ꓕꓯ ꓮ ꓠꓱ ꓦꓲ ꓠꓬꓲ ꓗꓪ ꓫꓵꓽ ꓧꓳꓸ ꓗꓷ ꓕꓯ ꓠꓬ ꓫꓵꓽ ꓐꓱ ꓶ ꓧꓳꓸ ꓗꓷ ꓝꓴꓲ ꓕꓲ ꓫꓵꓽ ꓙꓳˍ ꓟ ꓑꓶꓸ ꓓꓴ ꓫꓵꓽ ꓧꓳꓸ ꓠ ꓗꓹ ꓬꓰ ꓫꓵ꓿ ꓖꓳ ꓡꓱ ꓟꓲ ꓮ ꓟꓶ ꓠꓬ ꓮ ꓣꓳ ꓟꓽ ꓥ꓿ ꓥꓪ ꓠꓬ ꓪꓴ-ꓢ ꓬꓲ ꓮ ꓣꓳ ꓐꓴꓽ ꓓꓰˍ ꓟ ꓬꓲ ꓐꓼ ꓟꓽ ꓙꓳˍ ꓟ ꓮ ꓣꓳ ꓥ꓿ ꓠꓴ ꓪꓽ ꓐꓱ ꓶ ꓥꓪ ꓫꓵꓽ ꓙ ꓓꓴ ꓥꓳ꓿ ꓢꓴ ꓥꓪ ꓔꓯ ꓢꓰꓼ ꓡ ꓟ ꓧꓶ ꓕꓽ ꓐꓯ ꓥꓪ ꓚꓲ ꓛꓬ ꓢꓯꓼ ꓟꓬ ꓥꓪ ꓖꓶ ꓢꓲ ꓠꓬꓲ ꓝꓮꓲ ꓫꓵꓻ ꓗꓷ ꓗꓸ ꓠꓯꓸ ꓢ ꓠꓬꓲ ꓔꓯ ꓥꓪ ꓚꓲ ꓛꓬ ꓥꓪ ꓢꓯꓼ ꓟꓬ ꓣꓳ ꓡꓲ ꓢꓲ ꓠꓬꓲ ꓪꓴ-ꓢ ꓔꓬ ꓟ ꓗꓪ ꓕꓲ ꓧꓪꓹ ꓙꓰˍ ꓥꓳ꓿ ꓬꓰ-ꓢꓴ ꓐꓯ ꓘꓶ ꓥꓪ ꓐꓯ ꓫꓵꓽ ꓟꓽ ꓥ꓿ ꓬꓰ-ꓢꓴ ꓐꓯ ꓘꓶ ꓕꓱ ꓡꓱ ꓐꓯˍ ꓥꓳ꓿ ꓖꓳ ꓡꓱ ꓠꓬꓲ ꓑ ꓑ ꓜꓽˍ ꓠꓬ ꓮꓸ ꓫꓵ ꓔꓯ ꓐꓯˍ꓾ ꓡꓴ ꓗꓶꓸ ꓓꓳꓻˍ ꓠꓬ ꓮꓸ ꓫꓵ ꓔꓯ ꓐꓯˍ꓿ ꓝꓲ ꓓꓴ ꓒꓳ-ꓡꓳ ꓠꓽ ꓠꓲ ꓮꓽ ꓟꓬꓹ ꓣꓳ ꓧꓪꓸ ꓛꓲ ꓢꓲ ꓠꓬꓲ ꓕꓱ ꓡꓱ ꓕꓲ ꓘꓶꓽ ꓐꓯˍ꓿ ꓖꓳ ꓡꓱ ꓥ ꓟꓲ ꓮꓽ ꓟ ꓥ ꓠꓬ ꓮꓽ ꓟ ꓥ ꓟꓲ ꓚꓲ ꓛꓬ ꓔꓯ ꓟꓲꓹ ꓠꓬꓲ ꓚꓬꓹ ꓠꓬꓲ ꓖꓴ ꓡꓲ ꓕꓯꓽ ꓢꓲˍ ꓡꓰ ꓑ ꓑ ꓕꓱ ꓟ ꓜꓽ ꓙꓳ꓿ ꓡꓴ ꓘꓶꓸ ꓕꓱ ꓟ ꓓꓳ ꓟꓽ ꓥ ꓥꓳ ꓐꓯ ꓠꓬ ꓮꓽ ꓔꓳ ꓔꓳ ꓜꓽ ꓢꓴ ꓮꓽ ꓔꓳ ꓔꓳ ꓓꓳ ꓢꓴ ꓠꓽ ꓠꓲ ꓢꓲ ꓒꓽ ꓔꓯ ꓟꓽ ꓒꓵꓽˍ ꓟ ꓗꓷ ꓡꓰˍ ꓥ ꓙꓳ꓿ ꓢꓲ ꓒꓽ ꓬꓰ-ꓢꓴ ꓔꓯ ꓠꓬꓲꓽ ꓧꓪꓸ ꓢ ꓧꓪꓸ ꓕꓯ ꓔꓶꓸ ꓗꓷ ꓟ ꓫꓱ ꓫꓱˍ ꓟꓽ ꓒꓵꓽ ꓒꓵꓽ ꓕꓱ ꓡꓱ ꓗꓷ ꓡꓰˍ ꓥ ꓙꓳ꓿ ꓕꓱ ꓡꓱ ꓬꓰˍ ꓥꓳ ꓐꓯ ꓠꓬ ꓮ ꓡꓲ ꓥ ꓟꓲ ꓶꓼ ꓤ ꓫꓱꓹ ꓤ ꓡ ꓟꓽ ꓠ꓿ ꓘꓶꓻ ꓡꓶꓽ ꓓꓴ ꓙꓳ ꓪ ꓥꓳ ꓙꓳ꓿ ꓟꓽ ꓝꓲ ꓓꓴ ꓒꓳ-ꓡꓳ ꓬꓲ ꓚꓲ ꓛꓲ ꓶ ꓕꓲ ꓗꓪ ꓕꓲ ꓘꓳ ꓓꓵ ꓞꓲ ꓕꓳ ꓶ ꓞꓲ ꓕꓲ ꓕꓱ ꓗꓪ ꓐꓯ ꓔ ꓥꓳ ꓥ꓿ ꓖꓳ ꓡꓱ ꓠꓬꓲ ꓬꓲꓼ ꓤ ꓠꓬꓲ ꓤ ꓐꓴ ꓬꓰ-ꓢꓴ ꓡꓰ ꓐꓯ ꓔ ꓟ ꓧꓶꓸ ꓕꓯ ꓘꓶꓽ ꓫꓵꓽ ꓟ ꓠꓬ ꓘꓶꓽ ꓫꓵꓽ ꓬꓰ ꓔ ꓟ ꓠꓬ ꓪꓴ-ꓢ ꓐꓰ ꓬꓲ-ꓢꓷ ꓡ ꓞꓳ ꓐꓴ ꓐꓰ ꓬꓰ ꓔ ꓥꓳ꓿ ꓮ ꓟꓶ ꓟ ꓠꓬ ꓥꓪ ꓡꓰ ꓠꓴ ꓪꓽ ꓐꓰ ꓟꓲ ꓥꓳ꓿ ꓡ ꓠꓯꓹ ꓟ ꓥꓪ ꓮ ꓣꓳ ꓕꓲ ꓗꓪ ꓟꓽ ꓥ ꓢꓴ ꓥ ꓟꓲ ꓥꓪ ꓮ ꓣꓳ ꓐꓱ ꓗꓪ ꓮꓽ ꓟꓬꓹ ꓙꓳ ꓥ꓿ ꓮꓽ ꓙꓵ ꓐꓱ ꓶ ꓥꓪ ꓘꓶꓽ ꓫꓵꓽ ꓬꓰ ꓥꓳ꓿ ꓥꓪ ꓚꓲ ꓛꓬ ꓢꓯꓼ ꓟꓬ ꓖꓶ ꓥꓳ꓿ ꓠꓴ ꓪꓽ ꓫꓵꓻ ꓬꓲ ꓛꓲ ꓠꓴ ꓪꓽ ꓫꓵꓻ ꓟ ꓔꓲ ꓫꓵ ꓠꓬ ꓥꓪ ꓫꓵꓻ ꓥꓳ꓿ ꓠꓴ ꓪꓽ ꓫꓵꓻ ꓓꓳ ꓠ ꓔ ꓟ ꓬꓲ ꓛꓲ ꓠꓬ ꓥꓪ ꓓꓳ ꓙ ꓥꓳ꓿ ꓖꓳ ꓡꓱ ꓠꓬꓲ ꓡꓴ ꓘꓶꓸ ꓑ ꓑ ꓕꓱ ꓟ ꓮꓽ ꓣꓳ ꓣꓴ ꓠꓬ ꓕꓲ ꓑ ꓣꓳ ꓬꓲ ꓠꓽ ꓗꓷ ꓟ ꓕꓽ ꓬꓰ ꓦꓲ ꓛꓳ ꓒꓯꓹ ꓐꓴ꓿ ꓥꓳ ꓟ ꓣꓳ ꓓꓴ ꓠꓬ ꓑ ꓑ ꓟ ꓑꓶ ꓓꓳ ꓡꓰ ꓐꓯ ꓪꓯꓼ ꓡꓯ ꓪꓯꓼ ꓡꓯ ꓪꓯꓼ ꓡꓯ ꓪꓯꓼ ꓡꓯ ꓪꓯꓼ ꓡꓯ ꓠꓴ ꓥꓪ ꓒꓳꓽ ꓧꓪ ꓛꓱꓽ ꓡꓯ ꓧꓪ ꓢꓯꓸ ꓩꓴ ꓔꓱꓹ ꓠꓬꓲ ꓡꓯ ꓧꓪ ꓛꓳ ꓒꓯꓹ ꓐꓴ꓿ ꓢꓲꓽ ꓒ ꓟ ꓤ ꓕꓲ ꓟ ꓕꓲ ꓗꓪ ꓡ ꓢꓲ ꓠꓬꓲ ꓟꓸ ꓟꓲ ꓕꓲ ꓟ ꓐꓯ ꓡ ꓡꓰ ꓣꓳ ꓠꓽ ꓮꓽ ꓘꓶꓸ ꓒꓵꓽ ꓗꓪ ꓠꓬꓲ ꓣꓳ ꓢ ꓖꓶ ꓢ ꓖꓶ ꓦꓲ ꓠꓬꓲ ꓟꓴꓽ ꓗꓪ ꓕꓯ ꓢꓲ ꓗꓪ ꓙꓰ ꓠꓹ ꓟ ꓙ ꓖꓴ ꓫꓬꓹ ꓖꓶ ꓢꓴ ꓔꓯ ꓣꓳ ꓟꓽ ꓒꓵꓽ ꓥꓳ ꓐꓯ ꓠꓽ ꓮ ꓡꓲ ꓗꓷ ꓡꓰ ꓐꓯ ꓫꓵ꓿ ꓝꓲ ꓓꓴ ꓐꓴ ꓠꓬ ꓬꓰ-ꓢꓴ ꓐꓰ ꓕꓲ ꓪꓺꓼ ꓖꓶ-ꓢꓷ-ꓟ-ꓠꓲ ꓟꓬꓱꓽ ꓗꓪ ꓙꓰ ꓕꓯ ꓬꓰ-ꓢꓴ ꓮ ꓡꓲ ꓐꓯ ꓥꓪ ꓠꓬ ꓖꓳ ꓫꓬꓼ ꓗꓪ ꓪꓽ ꓘꓴ ꓥꓳ꓿ ꓠꓴ ꓪꓽ ꓥ ꓟꓲ ꓪꓽ ꓘꓴ ꓐꓯ꓿ ꓖꓳ ꓡꓱ ꓟꓲ ꓕꓱ ꓕꓲ ꓐꓴ ꓟ ꓮꓸ ꓫꓵ ꓑꓶꓸ ꓓꓴ ꓥ ꓟꓽ ꓢꓷ꓿ ꓮ ꓧꓪ ꓜꓽ ꓜꓽ ꓟꓬꓽ ꓡꓰ ꓠꓬꓲ ꓥ ꓟꓽ ꓢꓷ꓿ ꓮꓽ ꓟ ꓫꓵ ꓢ ꓗꓪ ꓔꓲ ꓫꓬ ꓑꓲ ꓡ ꓠꓬꓲ ꓥ ꓟꓽ ꓢꓷ꓿ ꓬꓲ ꓟꓶ ꓕꓳ ꓫꓬ ꓙꓳ ꓬꓰ-ꓢꓴ ꓕꓲ ꓧꓪꓹ ꓬꓰ ꓠꓹ ꓮ ꓡꓲ ꓥ ꓞꓳ ꓒꓯꓹ ꓐꓴ ꓮꓸ ꓫꓵ ꓬꓲ ꓠꓬ ꓥ ꓪꓽ ꓘꓴ ꓟ ꓠꓬꓲ ꓧꓪꓹ ꓕꓲ ꓧꓪꓹ ꓙꓳ ꓬꓲ ꓡ ꓠꓬ ꓪꓴꓸ ꓕꓲ ꓬꓲ ꓛꓳꓽ ꓒꓯꓹ ꓐꓴ ꓬꓲ ꓟꓶ ꓔꓬ ꓦꓲ ꓕꓲ ꓐꓴ ꓟ ꓠꓽ ꓥꓪ ꓢ ꓘꓳꓼ ꓟꓸ ꓔꓬ ꓟ ꓮ ꓟꓶ ꓧꓶ ꓟꓽ ꓙꓽ ꓜꓲꓼ ꓐꓯ ꓠꓲꓹ ꓟ ꓡꓲ ꓫꓸ ꓔꓬ ꓥ ꓟꓽ ꓢꓷ꓿ ꓬꓰ-ꓢꓴ ꓢ ꓧꓪꓹ ꓕꓲ ꓧꓪꓹ ꓪꓽ ꓘꓴ ꓥꓪ ꓟ ꓠꓬ ꓡꓲꓽ ꓡꓲ ꓡꓰ ꓪꓽ ꓘꓴ ꓢꓲ ꓮ ꓠꓯ ꓐꓹ ꓐꓽꓳ ꓕꓱ ꓟ ꓠꓬ ꓮꓽ ꓘꓶꓸ ꓟꓽ ꓜꓳꓽ ꓡ ꓓꓴ ꓬꓲ ꓟꓽ ꓐꓱ ꓫꓵꓽ꓿ ꓬꓰ-ꓢꓴ ꓠꓬ ꓫꓵꓻ ꓟ ꓔꓯ ꓙꓳˍ ꓟ ꓟꓽ ꓥ ꓫꓵꓽ ꓗꓴ ꓐꓯ ꓢꓴ ꓙꓳˍ ꓟꓸ ꓟꓲ ꓒꓶꓻ ꓢꓴ ꓠꓬ ꓮꓸ ꓫꓵ ꓑꓶꓸ ꓓꓴ ꓐꓯ ꓠꓬ ꓬꓰ-ꓢꓴ ꓔꓯ ꓕꓯꓼ ꓔꓶꓸ ꓗꓷꓳ ꓐꓯˍ ꓟ ꓕꓲ ꓑꓹ ꓠꓬ ꓡꓯꓼ ꓐꓳ ꓔꓶꓸ ꓓꓴ ꓗꓪ ꓬꓲ ꓔꓯ ꓬꓲ ꓢꓯꓼ ꓟꓬ ꓟꓽ ꓞꓷꓹ ꓗꓷ ꓧꓶꓸ ꓕꓯ ꓗꓪ ꓬꓰ-ꓢꓴ ꓮ ꓡꓲ ꓐꓯˍ꓾ ꓲ-ꓡꓳ-ꓲ꓾ ꓲ-ꓡꓳ-ꓲ꓾ ꓡ-ꓟ-ꓢ-ꓐ-ꓕ-ꓠꓲ꓾ ꓥꓪ ꓥꓳꓽ ꓟꓽ ꓥ꓾ ꓦꓲ-ꓡꓲ ꓥꓳꓽ꓿ ꓲ-ꓡꓳ-ꓲ꓾ ꓲ-ꓡꓳ-ꓲ꓾ ꓡ-ꓟ ꓢ-ꓐ-ꓕ-ꓠꓲ꓾ ꓥꓪ ꓪꓴ-ꓢꓺꓳ꓾ ꓥꓪ ꓪꓴ-ꓢꓺꓳ꓾ ꓥ ꓕꓯ ꓕꓽ ꓡꓳ ꓒꓰꓹ ꓗꓷ ꓡꓰ ꓟ꓿ ꓮꓸ ꓫꓵ ꓑꓶꓸ ꓓꓴ ꓬꓰ-ꓢꓴ ꓕꓱ ꓡꓰ ꓐꓯˍ ꓐꓯ ꓕꓯ ꓬꓰ-ꓢꓴ ꓠꓬ ꓟꓲ ꓠꓯ ꓞꓳ ꓤ ꓐꓱ ꓶ ꓮꓽ ꓚꓵ ꓐꓱ ꓶ ꓝꓴꓲ ꓑꓶꓸ ꓓꓴ ꓠꓬꓲ ꓝꓴꓲ ꓬꓲ ꓟꓯꓼ ꓢꓲ ꓫꓵꓻ ꓐꓯ ꓓꓵꓽ ꓑ ꓟ ꓖꓳ ꓕꓲ ꓑꓹ ꓤ ꓟ ꓗꓪ ꓠꓬ ꓬꓰ-ꓢꓴ ꓢꓯꓼ ꓟꓬ ꓟꓽ ꓞꓲ ꓗꓷ ꓧꓶꓸ ꓕꓯ ꓗꓪ ꓠꓬ ꓪꓴ-ꓢ ꓔꓯ ꓬꓲ ꓟꓳꓻ ꓪ ꓟꓽ ꓓ ꓫꓵ꓿ ꓝꓴꓲ ꓟꓯꓻ ꓘꓶꓻ ꓢꓲ ꓣꓳ ꓝꓴꓲ ꓟ ꓬꓲ ꓔꓯꓹ ꓗꓷ ꓕꓲ ꓑ ꓟ ꓠꓬ ꓪꓴ-ꓢ ꓔꓯ ꓬꓲ ꓟꓽ ꓟꓳꓻ ꓪ꓿ ꓮ ꓠꓯ ꓬꓲ ꓢꓯꓸ ꓔꓬ ꓟ ꓟꓲ ꓠꓯ ꓗꓪ ꓢꓯꓸ ꓔꓬ ꓟ ꓥ ꓕꓯ ꓮꓽ ꓙꓵ ꓗꓪ ꓠꓬ ꓪꓴ-ꓢ ꓐꓰ ꓒ ꓕꓲ ꓕꓲ ꓟꓽ ꓠ ꓟ ꓠꓬ ꓕꓲ ꓧꓪꓸ ꓡꓰ ꓟꓽ ꓗꓷ ꓡꓰ ꓫꓵ꓿ ꓟꓲ ꓠꓯ ꓗꓪ ꓟꓽ ꓡ ꓧꓶꓸ ꓕꓯ ꓠꓬ ꓪꓴ-ꓢ ꓐꓰ ꓕꓲ ꓪꓽ ꓔꓬ ꓥ ꓐꓯˍ꓿ ꓟꓲ ꓠꓯ ꓗꓪ ꓡ ꓗꓷ ꓕ ꓑꓳꓸ ꓠꓬ ꓪꓴ-ꓢ ꓐꓯ ꓕꓽ ꓦ ꓐꓯ ꓫꓵ꓿ ꓐꓹ ꓐ ꓐꓯ ꓠꓬ ꓪꓴꓸ ꓗꓪ ꓔꓬ ꓫꓵ꓿ ꓖꓳ ꓕꓲ ꓑꓹ ꓟ ꓠꓽ ꓮꓽ ꓗꓪ ꓡꓳꓸ ꓠꓬꓲ ꓗꓷ ꓪꓴ-ꓢ ꓒꓬꓱꓽ ꓟꓽ ꓟꓳꓻ ꓟꓽ ꓬꓲ꓿ ꓮꓸ ꓫꓵ ꓑꓶꓸ ꓓꓴ ꓖꓳ ꓕꓲ ꓑꓹ ꓤ ꓐꓱ ꓶ ꓠꓬ ꓝꓴꓲ ꓟꓯꓻ ꓔꓬ ꓫꓵ꓿ ꓬꓲ ꓥ ꓟꓲ ꓟꓽ ꓫꓬꓻ ꓗꓷ ꓡꓰ ꓫꓵ꓿ ꓕꓲ ꓪꓽ ꓐꓱ ꓶ ꓡꓰ ꓟꓽ ꓥ꓾ ꓕꓲ ꓟꓲ ꓠꓯ ꓡꓱꓸꓼ ꓐꓱ ꓶ ꓖꓳ ꓟ ꓗꓴꓸ ꓗꓷ ꓟ ꓞꓳ ꓤ ꓟ ꓮꓽ ꓙꓵ ꓝꓮꓲ ꓡ ꓠꓯꓹ ꓟ ꓣꓳ ꓮ ꓡꓲ ꓢꓴ ꓬꓲ ꓔꓯ ꓙꓲ-ꓢꓴ ꓐꓴ ꓮꓽ ꓙꓵ ꓝꓴꓲ ꓥ ꓟꓲ ꓬꓲ ꓟꓯꓻ ꓙ ꓥ ꓙꓳ꓿ ꓕꓱ ꓟ ꓑꓶꓸ ꓓꓴ ꓡꓲ ꓡꓲ ꓫꓵꓽ ꓥ꓾ ꓡꓳꓸ ꓡꓳꓸ ꓟꓽ ꓥ꓿ ꓟꓽ ꓒꓵꓽ ꓟꓽ ꓚ ꓬꓰ ꓢꓲ ꓠꓬꓲ ꓮꓽ ꓔꓳ ꓜꓽ ꓥꓳ ꓐꓯ ꓠꓴ ꓪꓽ ꓔꓯ ꓶꓼ ꓞꓳ ꓟ ꓠꓬ ꓞꓳ ꓡ ꓕꓽ ꓚꓵ ꓢ ꓐꓱ ꓫꓵꓽ꓿ ꓪꓴ-ꓢ ꓗꓷ ꓟꓽ ꓠꓲꓹ ꓒꓴ꓾ ꓞꓳ ꓤ ꓗꓷ ꓟꓽ ꓠꓲꓹ ꓒꓴ꓿ ꓮꓽ ꓘꓶꓸ ꓬꓰ ꓪꓴꓸ ꓚꓬ ꓟ ꓮꓽ ꓘꓶꓸ ꓒꓵꓽ ꓟ ꓥꓳ꓿ ꓫꓸ ꓟꓳ ꓐꓯ ꓟ ꓠꓲꓹ ꓟ ꓗꓪ ꓐꓰ ꓮꓽ ꓣꓳ ꓜꓽ ꓠ ꓔ ꓮꓽ ꓣꓳ ꓓꓳꓻ ꓠ ꓔ ꓥꓳ ꓛꓳ ꓒꓯꓹ ꓐꓴ꓿ ꓖꓳ ꓡꓱ ꓢꓲ ꓠꓬꓲ ꓣꓳ ꓮ ꓕꓯ ꓥ ꓟꓲ ꓟꓳ ꓬꓰ-ꓢꓴ ꓠꓲ ꓐꓯ ꓔ ꓕꓯ ꓠꓴ ꓪꓽ ꓕꓱ ꓡꓱ ꓬꓰ꓾ ꓥꓪ ꓔꓯ ꓚꓲꓸ ꓟꓶ ꓓꓴ ꓕꓱ ꓡꓱ ꓬꓰ ꓐꓯ ꓕꓯ ꓣꓳ ꓬꓲ ꓠꓲ ꓬꓰ ꓐꓯ ꓟ ꓒꓵꓽ ꓛꓳ ꓔꓬ ꓫꓵ꓾ ꓬꓰ-ꓢꓴ ꓐꓯ ꓘꓶ ꓛꓳ ꓔꓬ ꓫꓵ꓿ ꓚꓲꓸ ꓟꓶ ꓠꓹ ꓟ ꓖꓳ ꓡꓱ ꓠꓬꓲ ꓬꓲ ꓔꓯ ꓟꓽ ꓚꓲꓸ ꓟꓶ ꓟꓶ ꓠꓬ ꓕꓽ ꓬꓰ ꓐꓯ ꓧꓪ ꓟ ꓥꓳ ꓡꓰ ꓮꓽ ꓘꓶꓸ ꓒꓵꓽ ꓡꓳ꓿ ꓟꓽ ꓞꓲ ꓬꓰ-ꓢꓴ ꓔꓯ ꓟꓽ ꓢꓷꓸ ꓢꓴ ꓖꓳ ꓓꓱ ꓟꓽ ꓔꓲꓹ ꓢꓴ ꓥ ꓟꓲ ꓕꓱ ꓟ ꓮꓽ ꓔꓳ ꓜꓽ ꓥꓳ ꓐꓯ ꓠꓬ ꓣꓳ ꓢꓷꓸ ꓢꓴ ꓠꓬ ꓬꓲ ꓪꓽ ꓔꓯ ꓕꓲ ꓗꓽ ꓙ ꓖꓶ ꓕꓽ ꓙꓵꓻ ꓡꓰ ꓟꓽ ꓢꓷꓸ꓿ ꓟꓽ ꓥ ꓠꓬ ꓬꓲ ꓪꓽ ꓟꓽ ꓢꓷꓸ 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 ꓮꓸ ꓫꓵ ꓶꓼ ꓘꓶꓽ ꓕꓲ ꓟ ꓟꓽ ꓧꓹ ꓟ ꓟꓶ ꓬꓰ ꓟꓽ ꓢꓷꓸ꓿ ꓬꓰ-ꓢꓴ ꓫꓵꓽ ꓔꓯ ꓟꓽ ꓒꓵꓽ ꓟ ꓗꓷ ꓡꓰ ꓥ ꓟꓽ ꓢꓷꓸ꓿ ꓖꓳ ꓓꓱ ꓔꓲ ꓗꓷ ꓕꓯ ꓠꓬ ꓥꓪ ꓬꓰ-ꓢꓴ ꓔꓯ ꓙꓵꓻ ꓡꓳ꓿ ꓬꓰ-ꓢꓴ ꓠꓬ ꓥꓪ ꓚꓲ ꓢꓲ ꓒꓽ ꓥꓳ꓿ ꓬꓰ-ꓢꓴ ꓠꓬ ꓪꓴ-ꓢ ꓗꓪ ꓐꓰ ꓡꓻ ꓟ ꓪꓴ-ꓢ ꓮ ꓐꓲ ꓥꓳ ꓐꓯˍ ꓟ ꓙꓵꓻ ꓗꓷ ꓟ ꓑꓶꓸ ꓓꓴ ꓖꓳ ꓓꓱ ꓔꓲ ꓟ ꓥꓳ ꓥ꓿ ꓖꓳ ꓡꓱ ꓠꓬꓲ ꓖꓳ ꓓꓱ ꓔꓲ ꓗꓷ ꓢꓴ ꓠꓬ ꓒꓵꓽ ꓒꓵꓽ ꓡꓰ ꓜꓽ ꓗꓴꓸ ꓙꓲꓽ ꓙꓳ ꓡꓳ ꓐꓯˍ ꓟ ꓕꓱ ꓡꓱ ꓥꓳ ꓛꓳ ꓒꓯꓹ ꓐꓴ꓿ ꓖꓳ ꓡꓱ ꓠꓬꓲ ꓣꓳ ꓕꓱ ꓕꓲ ꓑ ꓖꓶ ꓬꓰ-ꓢꓴ ꓔꓯ ꓓꓵꓽ ꓙ ꓛꓲ ꓝꓲ ꓬꓰ-ꓢꓴ ꓣꓳ ꓐꓱ ꓶ ꓫꓵꓻ ꓙ ꓟ ꓫꓵꓻ ꓙ ꓟ ꓡꓰ ꓟꓽ ꓞꓲ ꓣꓳ ꓝꓴꓲ ꓟꓯꓼ ꓦ ꓗꓷ ꓐꓯˍ ꓟ ꓣꓳ ꓕꓱ ꓡꓱ ꓚꓲ ꓟꓶ ꓓꓴ ꓥꓳ ꓥ꓿ ꓕꓱ ꓕꓲ ꓑ ꓥꓳ ꓙꓱ ꓕꓲ ꓟ ꓤ ꓛꓱꓽ ꓩꓴ ꓡ ꓥꓳ꓿ ꓬꓰ-ꓢꓴ ꓫꓬꓹ ꓟ ꓙ ꓖꓴ ꓗꓪ ꓖꓶ ꓩꓴ ꓡ ꓟ ꓫꓴꓹ ꓢꓲ ꓒꓽ꓾ ꓝꓲ ꓩꓴ ꓡ ꓟ ꓚꓬꓴ ꓢꓲ ꓒꓽ꓾ ꓒꓲꓼ ꓬꓰ ꓢꓴ ꓔꓯ ꓧꓪ ꓠꓹ ꓟ꓾ ꓧꓹ ꓙꓰ ꓢꓴ ꓔꓯ ꓖꓳ ꓠꓹ ꓟ꓾ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓢꓲ ꓜꓲ ꓕꓯꓽ ꓢꓲ ꓗꓪ ꓥꓳ ꓗꓷꓳ꓿ ꓕꓯꓼ ꓔꓶꓸ ꓖꓴ ꓗꓪ ꓢꓯꓼ ꓟꓬ ꓞꓷꓹ꓾ ꓥꓳ ꓔ ꓖꓴ ꓗꓪ ꓖꓳ ꓓꓱ ꓫꓵ꓾ ꓡꓱꓼ ꓜꓴ ꓠꓯꓸꓼ ꓗꓪ ꓔꓱꓸ ꓔ ꓡꓳ꓿ ꓡꓱꓼ ꓘꓴ ꓠꓯꓸꓼ ꓗꓪ ꓖꓴ ꓔ ꓡꓳ꓿ ꓫꓵꓻ ꓟ ꓔꓯ ꓟꓳꓸ꓾ ꓬꓰ-ꓢꓴ ꓢꓯꓸ ޔꓬꓲꓼ ꓡ ꓟ ꓔꓯ ꓟꓳꓸ꓾ ꓪꓽ ꓠꓬꓲ ꓖꓳ ꓡꓱ ꓢꓴ ꓪꓴ-ꓢ ꓡꓰ꓾ ꓫꓵꓻ ꓟꓽ ꓠ ꓢꓴ ꓐꓹ ꓐ ꓡꓰ꓾ ꓬꓲ ꓝꓲ ꓔ ꓟ ꓜꓽ ꓔꓲ ꓔꓯ꓾ ꓬꓲ ꓖꓶ ꓡ ꓟ ꓮ ꓐꓲ ꓔꓯ꓾ ꓠꓲꓹ ꓜꓳ ꓢꓴ ꓡꓰ ꓢꓰꓼ ꓗꓷ ꓢꓲ ꓡꓱꓼ ꓜꓴ ꓠꓯꓸꓼ ꓗꓪ ꓔꓱꓸ ꓗꓷˍ ꓟꓲ꓾ ꓡꓱꓼ ꓜꓴ ꓗꓪ ꓐꓰ ꓔꓳ ꓡ ꓝꓲꓳ꓾ ꓫꓵꓻ ꓟ ꓗꓪ ꓐꓰ ꓢꓯꓸ ꓡ ꓝꓲꓳ꓿ ꓢꓲ ꓒꓽ ꓕꓲ ꓞꓲꓼ ꓝꓮꓲ ꓟꓽ ꓫꓴ꓾ ꓙꓲ-ꓢꓴ ꓕꓲ ꓑ ꓝꓮꓲ ꓟꓽ ꓟꓳꓻ꓿ ꓫꓵꓻ ꓟ ꓜꓲꓽ ꓔꓯ ꓬꓲ ꓧꓪꓸ ꓡꓰꓳ꓿ ꓔꓶꓸ ꓓꓴ ꓜꓲꓽ ꓔꓯ ꓬꓲ ꓓꓻ ꓡꓰꓳ꓿ ꓢꓯꓸ ꓬꓲꓼ ꓡ ꓢꓴ ꓚꓬꓴ ꓢꓲ ꓒꓽ꓾ ꓔꓴ ꓗꓷ ꓡꓰ ꓢꓴ ꓫꓴꓹ ꓢꓲ ꓒꓽ꓾ ꓢꓯꓸ ꓬꓲꓼ ꓡ ꓗꓷ ꓟ ꓟꓳꓸ ꓖꓶ ꓢꓲ꓾ ꓔꓴ ꓡ ꓗꓷ ꓟ ꓚ ꓟꓸ ꓢꓲ꓾ ꓟꓴꓽ ꓗꓪ ꓕꓯꓽ ꓢꓲ ꓓꓯ ꓙꓰ ꓗꓷꓳ꓾ ꓟꓲꓽ ꓪꓴꓽ ꓕꓯꓽ ꓢꓲ ꓐꓬꓱ ꓙꓰ ꓗꓷꓳ꓿ ꓪꓴ-ꓢ ꓡꓯꓽ ꓘꓳ ꓗꓪ ꓔꓬ ꓢꓲ꓾ ꓐꓹ ꓐ ꓡꓯꓼ ꓙꓬ ꓗꓪ ꓔꓬ ꓢꓲ꓾ ꓬꓲ ꓔꓯ ꓙꓵꓻ ꓢꓴ ꓐꓴ ꓐꓱ ꓶ ꓬꓲ ꓔꓯ ꓦ ꓡꓱ ꓢꓴ ꓟꓲ ꓢ ꓕꓲ ꓞꓲꓼ ꓫꓸ ꓕꓱ ꓙ ꓔꓬ ꓡꓳ꓿ ꓕꓲ ꓑ ꓖꓶ ꓬꓲꓼ ꓙ ꓔꓬ ꓡꓳ꓿ ꓢꓲ ꓒꓽ ꓟꓴꓽ ꓗꓪ ꓓꓯ ꓙꓰˍ ꓟꓲ꓾ ꓬꓰ-ꓢꓴ ꓟꓵꓽ ꓪꓴꓽ ꓛꓵꓽ ꓙꓰˍ ꓟꓲ꓾ ꓬꓲ ꓛꓳꓽ ꓒꓯꓹ ꓪꓴ ꓐꓱ ꓶ ꓠꓬ꓾ ꓬꓲ ꓢꓲ ꓤ ꓪꓴ ꓟꓲ ꓢ ꓠꓬ꓾ ꓬꓲ ꓢꓲꓽ ꓫꓬ ꓦ ꓝꓲ ꓩꓴ ꓡꓺꓳ꓿ ꓬꓲ ꓠꓲꓹ ꓗꓴ ꓢꓴ ꓖꓶ ꓩꓴ ꓡꓺꓳ꓿ ꓮ ꓫꓬ ꓐꓴ ꓠꓲꓹ ꓟ ꓗꓪ ꓬꓲ ꓡ ꓞꓳ ꓐꓴ ꓐꓱ ꓟꓵ ꓗꓪ ꓕꓲ ꓞꓲꓼ ꓠꓲꓹ ꓗꓴ ꓖꓶ ꓙ ꓟꓳ ꓕꓲ ꓑ ꓟꓬ ꓗꓴ ꓔꓬ ꓙ ꓔꓬ ꓡꓳ꓿ ꓥꓳ ꓜꓲ ꓗꓪ ꓐꓰ ꓟꓲ ꓕꓱ ꓡꓱ ꓫꓵꓽ ꓙꓳ ꓐꓷ꓿ ꓕꓱ ꓡꓱ ꓐꓯ ꓠꓬ ꓬꓲ ꓟꓸ ꓟꓲ ꓣꓳ ꓠꓹ ꓥꓳ꓿ ꓣꓳ ꓐꓱ ꓫꓵꓻ ꓙ ꓢꓴ ꓬꓰ-ꓢꓴ ꓔꓯ ꓓꓵꓽ ꓙ ꓢꓲ ꓠꓬꓲ ꓕꓱ ꓕꓲ ꓑ ꓠꓬ ꓬꓲ ꓬꓲꓼ ꓔ ꓟ ꓡꓰ ꓐꓰ ꓑ ꓑ ꓤ ꓟ ꓐꓰ ꓡꓳ ꓗꓶꓸ ꓣꓴ ꓟ ꓬꓲ ꓙꓲ ꓛꓲ ꓡꓳ꓿ ꓣꓱꓽ ꓙ ꓢꓴ ꓐꓴ ꓠꓬ ꓡꓯꓼ ꓫꓵ ꓡ ꓛꓳ ꓥ꓿